ꓧꓶꓸ ꓕꓯ ꓕꓲ ꓧꓪꓹ ꓢꓳ ꓕꓯ ꓠꓽ ꓗꓷ ꓟ ꓗꓪ ꓐꓰ ꓝꓸ ꓠꓬꓲ ꓥꓳ ꓥ꓿ ꓮ ꓕꓯ ꓣꓳ ꓢꓪ ꓟ ꓣꓳ ꓠꓽ ꓔꓲ ꓟ ꓠꓬ ꓢꓲꓽ ꓫꓬ ꓟ ꓦ ꓡꓰ ꓖꓶ ꓡ ꓟ ꓡꓯꓼ ꓫꓴ ꓥ꓿ ꓡꓲ ꓢꓴ ꓥꓳ ꓗꓪ ꓢꓲꓽ ꓫꓬ ꓟ ꓦ ꓡꓯꓼ ꓫꓴ ꓕꓲ ꓘꓶꓽ꓾ ꓦ ꓡꓯꓼ ꓫꓴ ꓕꓲ ꓘꓶꓽ ꓕꓱ ꓡꓱ ꓙꓳˍ ꓥ ꓥ꓿ ꓡꓯꓼ ꓫꓴ ꓢꓲꓽ ꓫꓬ ꓟ ꓦ ꓕꓲ ꓘꓶꓽ꓾ ꓦ ꓡꓯꓼ ꓫꓴ ꓕꓲ ꓘꓶꓽ ꓥ꓿ ꓢꓲꓽ ꓫꓬ ꓟ ꓦ ꓡꓰ ꓖꓶ ꓡ ꓟ ꓦ ꓡꓯꓼ ꓫꓴ꓿ ꓡꓯꓼ ꓫꓴ ꓢꓲꓽ ꓫꓬ ꓟ ꓦ ꓐꓯˍ ꓐꓯ ꓠꓬ ꓢꓲꓽ ꓫꓬ ꓟ ꓦ ꓔꓯ ꓐꓯˍ ꓥ ꓥ꓿ ꓢꓲꓽ ꓫꓬ ꓟ ꓦ ꓣꓳ ꓠꓯꓸꓼ ꓗꓪ ꓔꓬ ꓡ ꓟ꓾ ꓣꓳ ꓦ ꓡꓱ ꓢꓲ ꓠꓬꓲ ꓬꓰ-ꓢꓴ ꓔꓯ ꓙꓲ ꓗꓷ ꓢꓲ ꓖꓳ ꓓꓱ ꓔꓲꓹ ꓗꓷ ꓕꓯ ꓣꓳ ꓠꓯꓸꓼ ꓗꓪ ꓔꓬ ꓡ ꓟ꓾ ꓣꓳ ꓔꓯ ꓪꓴ-ꓢ ꓡꓰ ꓔꓳꓹ ꓠꓷꓼ ꓖꓶˍ ꓟ ꓦ ꓕꓱ ꓟ ꓠꓬ ꓡꓯꓼ ꓫꓴ ꓢꓲꓽ ꓫꓬ ꓟ ꓦ ꓡꓲ ꓢꓴ ꓥꓳꓽ ꓗꓪ ꓕꓱ ꓡꓱ ꓐꓯ ꓔ ꓥ꓿ ꓮ ꓡꓲ ꓟꓲ ꓢꓲꓽ ꓫꓬ ꓟ ꓦ ꓡꓯꓼ ꓫꓴ꓾ ꓢꓲꓽ ꓫꓬ ꓟ ꓦ ꓗꓪ ꓐꓰ ꓟꓶˍ ꓟ ꓡꓯꓼ ꓫꓴ ꓠꓬ ꓣꓳ ꓠꓯꓸꓼ ꓗꓪ ꓔꓬ ꓡ ꓟ ꓦ꓾ ꓢꓲꓽ ꓫꓬ ꓟ ꓦ ꓕꓱ ꓟ ꓗꓪ ꓐꓰ ꓕꓲ ꓚ ꓣꓳ ꓔꓯ ꓪꓴ-ꓢ ꓟꓬꓱꓽ ꓬꓰ ꓠꓹ ꓟ ꓡꓯꓼ ꓫꓴ ꓬꓲ ꓫꓵꓽ ꓬꓲ ꓙꓰ ꓖꓶˍ ꓟ ꓕꓱ ꓟ ꓔꓯ ꓐꓯˍ ꓥ ꓥ꓿ ꓖꓳ ꓡꓱ ꓠꓬ ꓡꓯꓼ ꓫꓴ ꓕꓱ ꓟ ꓔꓯ ꓟꓳꓸ ꓣꓳ ꓢꓪꓸ ꓟ ꓗꓪ ꓣꓳ ꓠꓽ ꓔꓲ ꓕꓱ ꓟ ꓠꓬ ꓧꓳꓽ ꓢꓴ ꓐꓯˍ ꓟ ꓕꓱ ꓟ ꓗꓪ ꓠꓽ ꓔꓲ ꓥ꓿ ꓖꓳ ꓗꓪ ꓚꓬꓴ ꓚ ꓖꓶˍ ꓥꓳ ꓥ꓿ ꓧꓳꓽ ꓢꓴ꓾ ꓪꓴ-ꓢ ꓟꓬꓱꓽ ꓗꓪ ꓧꓳꓽ ꓢꓴ꓾ ꓪꓴ-ꓢ ꓟꓬꓱꓽ ꓗꓪ ꓣꓱꓽ ꓙ ꓢꓴ꓾ ꓮ ꓕꓱ ꓟ ꓔꓯ ꓟꓳꓸ ꓐꓯ ꓬꓰˍ ꓥ ꓥ꓿ ꓣꓳ-ꓟ ꓕꓳ ꓶ 12 ꓕꓱ 8 ꓝꓲꓸ ꓗꓪ꓾ ꓣꓳ-ꓟ 12 ꓕꓱ 8 ꓝꓲꓸ ꓗꓪ ꓠꓬ ꓧꓳꓽ ꓢꓴ ꓠꓬ ꓕꓲ ꓕꓲˍ ꓡꓰ ꓧꓳꓽ ꓝꓲ ꓕꓱ ꓡꓱ ꓐꓯ ꓔ ꓥ꓿ ꓮ ꓕꓯ ꓧꓳꓽ ꓐꓯˍ ꓟ ꓕꓱ ꓟ ꓠꓬ ꓟꓬꓱꓽ ꓧꓳꓽ ꓢꓴ꓾ ꓟꓬꓱꓽ ꓕꓲ ꓫꓵꓽ ꓫꓵꓽ ꓗꓪ ꓧꓳꓽ ꓢꓴ ꓕꓱ ꓟ ꓔꓯ ꓐꓯˍ ꓥ꓿ ꓖꓳ ꓡꓱ ꓠꓬ ꓧꓳꓽ ꓢꓴ ꓐꓯˍ ꓟ ꓕꓱ ꓕꓲ ꓘꓶꓽ ꓦꓲ-ꓡꓲ ꓥꓳꓽ ꓗꓪ ꓠꓽ ꓠꓲ ꓒꓳ-ꓣꓳ-ꓦꓲ-ꓢꓲ-ꓔꓲ-ꓟꓲ ꓐꓯ ꓔ ꓥ꓿ ꓒꓳ-ꓣꓳ-ꓦꓲ-ꓢꓲ-ꓔꓲ-ꓟꓲ ꓐꓯˍ ꓟ ꓬꓲ ꓟꓸ ꓟꓲ ꓕꓱ ꓟ ꓡꓶꓸ ꓓꓳ ꓡ ꓕꓯ ꓠꓬ ꓟꓲꓽ ꓕꓯꓽ ꓢꓲ ꓗꓪ ꓦꓰꓼ ꓢꓴ ꓐꓯˍ ꓠꓬꓲ ꓥ꓿ ꓧꓳꓽ ꓢꓴ ꓠꓬ ꓗꓸ ꓠꓯꓸ ꓢꓲ ꓮꓸ ꓧꓳꓽ ꓟꓽ ꓠ ꓥ꓿ ꓟꓲꓽ ꓕꓯꓽ ꓢꓲ ꓗꓪ ꓦꓰꓼ ꓢꓴ꓾ ꓞꓳ ꓜꓴꓻ ꓟꓲꓽ ꓕꓯ ꓗꓪ ꓦꓰꓼ ꓢꓴ꓾ ꓟꓲꓽ ꓕꓯꓽ ꓢꓲ ꓦꓰꓼ ꓔꓬ ꓕꓯ ꓠꓬ ꓧꓳꓽ ꓢꓴ ꓕꓱ ꓡꓱ ꓐꓯ ꓬꓰˍ ꓥ꓿ ꓙꓲꓽ ꓢꓴ ꓐꓯˍ ꓟꓲ ꓐꓯ ꓬꓰˍ ꓥꓳ꓿ ꓖꓳ ꓡꓱ ꓟꓲ ꓙꓲꓽ ꓪꓽ ꓣꓱꓽ ꓢꓴ ꓐꓯ ꓫꓵꓽ ꓟꓽ ꓥ ꓥ꓿ ꓟꓬꓱꓽ ꓔꓯ ꓙꓲꓽ ꓢꓴ꓾ ꓟꓬꓱꓽ ꓑꓶꓸ ꓕꓲ ꓫꓵꓽ ꓫꓵꓽ ꓗꓪ ꓙꓲꓽ ꓢꓴ꓾ ꓧꓳꓽ ꓢꓴ꓾ ꓗꓪꓽ ꓫꓵꓽ ꓢꓴ ꓟꓲ ꓕꓱ ꓡꓱ ꓐꓯ ꓠꓹ ꓥꓳ ꓥ꓿ ꓮ ꓕꓯ ꓧꓳꓽ ꓢꓴ ꓐꓯˍ ꓟ ꓕꓱ ꓕꓲ ꓘꓶꓽ ꓠꓬ 1 ꓕꓲ-ꓢ-ꓡꓳ-ꓠꓲ-ꓬ 5 ꓕꓱ 12 ꓗꓪˍ ꓟꓲ ꓙꓳˍ ꓥ ꓥ꓿ 1 ꓕꓲ-ꓢ-ꓡꓳ-ꓠꓲ-ꓬ 5 ꓕꓱ 12 ꓗꓪ ꓠꓬ ꓟꓬꓱꓽ ꓡꓳꓸ ꓢꓴ ꓔꓯ ꓐꓯ ꓔ ꓥ ꓥ꓿ ꓧꓳꓽ ꓢꓴ ꓐꓯˍ ꓟ ꓕꓱ ꓕꓲ ꓘꓶꓽ ꓟꓬꓱꓽ ꓡꓳꓸ ꓢꓴ ꓔꓯ ꓣꓱꓽ ꓔ꓿ ꓟꓬꓱꓽ ꓡꓳꓸ ꓢꓴ ꓐꓯˍ ꓟ ꓠꓬ ꓘꓴ ꓜꓲ ꓞꓳ ꓗꓪ ꓪꓴ-ꓢ ꓟꓬꓱꓽ ꓗꓪ ꓡꓳꓸ ꓢꓴ꓾ ꓕꓱ ꓟ ꓔꓯ ꓐꓯ ꓔꓬ ꓥ꓿ ꓟꓬꓱꓽ ꓙꓲꓽ ꓟꓬꓱꓽ ꓡꓳꓸ꓿ ꓮꓽ ꓠꓱ ꓕꓽ ꓟ ꓦꓬꓼ ꓠꓬꓲ ꓗꓪ ꓟꓬꓱꓽ ꓙꓲꓽ ꓟꓬꓱꓽ ꓡꓳꓸ ꓐꓯ ꓕꓽ ꓠꓬ ꓘꓴ ꓜꓲ ꓞꓳ ꓗꓪ ꓟ ꓟꓸ ꓒ ꓕꓱ ꓟ ꓔꓯ ꓐꓯ ꓬꓰ ꓥ ꓥ꓿ ꓮ ꓟꓶ ꓟ ꓦꓬꓼ ꓠꓬꓲ ꓗꓪ ꓢꓲ ꓘꓴ ꓜꓲ ꓞꓳ ꓟꓸ ꓒ ꓕꓱ ꓡꓱ ꓙꓳ ꓫꓵꓽ ꓥ꓿ ꓮꓽ ꓠꓱ ꓟ ꓦꓬꓼ ꓠꓬꓲ ꓗꓪ ꓠꓬ ꓟꓬꓱꓽ ꓙꓲꓽ ꓟꓬꓱꓽ ꓡꓳꓸ ꓠꓬ ꓘꓴ ꓜꓲ ꓞꓳ ꓔꓯ ꓧꓳꓽ ꓢꓴ ꓟꓸ ꓢꓴ ꓖꓳ ꓡꓱ ꓠꓬꓲ ꓟꓲꓽ ꓡꓳꓸ ꓒ ꓠꓬ ꓟꓸ ꓐ ꓡ ꓠ ꓗꓹ ꓥ ꓕꓱ ꓡꓱ ꓐꓯ ꓔ ꓫꓵꓽ ꓥ ꓥ꓿ ꓟꓸ ꓟꓲ ꓢꓷꓸ ꓠ ꓗꓹ ꓫꓵꓽ꓾ ꓟꓸ ꓟꓲ ꓟꓸ ꓐ ꓡ ꓠ ꓗꓹ ꓫꓵꓽ꓿ ꓟꓲꓽ ꓑꓶꓸ ꓗꓪ ꓟꓲ ꓧꓳꓽ ꓐ ꓡ꓾ ꓟꓸ ꓟꓲˍ ꓟꓲ ꓟꓸ ꓐ ꓡ꓿ ꓖꓳ ꓡꓱ ꓠꓬꓲ ꓕꓲ-ꓢ-ꓡꓳ-ꓠꓲ-ꓬ 5 ꓕꓱ 12 ꓗꓪ ꓐꓯˍ ꓟ ꓠꓬ ꓟꓲꓽ ꓡꓳꓸ ꓢꓴ ꓐꓯˍ ꓟ ꓠꓬ ꓘꓴ ꓜꓲ ꓞꓳ ꓗꓪ ꓧꓳꓽ ꓢꓴ ꓕꓯ ꓟ ꓔꓯ ꓐꓯ ꓔ ꓥ ꓥ꓿ ꓝꓮꓲ ꓠꓬ 1 ꓕꓲ-ꓟꓳ-ꓕꓲ-ꓪꓴ 5 ꓕꓱ 17 ꓗꓪˍ ꓟꓲ ꓕꓲ ꓘꓶꓽ ꓙꓳˍ ꓥ ꓥ꓿ 1 ꓡꓱꓼ 12 ꓕꓱ 28 ꓗꓪˍ ꓟꓲ ꓕꓲ ꓘꓶꓽ ꓙꓳˍ ꓥ ꓥ꓿ ꓟꓬꓱꓽ ꓧꓳꓽ ꓢꓴ ꓡꓯꓼ ꓫꓴ ꓙꓳ ꓢꓴ ꓔꓯ ꓐꓯˍ ꓥ ꓥ꓿ ꓟꓲꓽ ꓡꓳꓸ ꓢꓴ ꓔꓯ ꓡꓰ ꓐꓱ ꓫꓵꓽ ꓟꓽ ꓥ ꓥ꓿ ꓕꓲ-ꓢ-ꓡꓳ-ꓠꓲ-ꓬ 5 ꓕꓱ 12 ꓗꓪ ꓠꓬ ꓟꓲꓽ ꓡꓳꓸ ꓢꓴ ꓔꓯ ꓐꓯ ꓬꓰˍ ꓥꓳ꓿ ꓖꓳ ꓡꓱ ꓟꓲ ꓕꓲ-ꓟꓳ-ꓕꓲ-ꓪꓴ ꓐꓰ ꓕꓲ ꓡꓱꓼ ꓕꓳ ꓶ ꓗꓪ ꓟ ꓟꓸ ꓟꓲ ꓝꓲꓸ ꓕꓱ ꓠꓬꓲꓽ ꓝꓲꓸ ꓠꓬ ꓟꓬꓱꓽ ꓧꓳꓽ ꓠꓹ ꓟ ꓡꓯꓼ ꓫꓴ ꓙꓳ ꓢꓴ ꓥ꓿ ꓟꓬꓱꓽ ꓕꓲ ꓫꓵꓽ ꓫꓵꓽ ꓗꓪ ꓧꓳꓽ ꓢꓲ ꓠꓬꓲ ꓣꓱꓽ ꓬꓰ ꓠꓹ ꓟ ꓡꓯꓼ ꓫꓴ ꓙꓳ ꓢꓴ ꓮ ꓕꓱ ꓟ ꓔꓯ ꓐꓯ ꓔꓬ ꓥ ꓥ꓿ ꓮ ꓕꓯ ꓟꓬꓱꓽ ꓧꓳꓽ ꓢꓴ ꓐꓯˍ ꓟ ꓕꓱ ꓕꓲ ꓘꓶꓽ 1 ꓕꓲ-ꓟꓳ-ꓕꓲ-ꓪꓴ 5 ꓕꓱ 17 ꓗꓪ ꓙꓳˍ ꓟ ꓥ꓿ ꓟꓬꓱꓽ ꓧꓳꓽ ꓢꓴ ꓐꓯˍ ꓟ ꓕꓱ ꓕꓲ ꓘꓶꓽ ꓠꓬ ꓘꓴ-ꓐꓷ-ꓠꓯ-ꓢꓲ ꓕꓱ ꓡꓱ ꓐꓯ ꓔ ꓥ꓿ ꓚꓲ ꓥꓳꓽ ꓗꓪ ꓠꓬ ꓘꓴ-ꓐꓷ-ꓠꓯ-ꓢꓲ꓿ ꓮ ꓕꓯ ꓬꓲ ꓟꓸ ꓟꓲꓽ ꓥꓳ ꓐꓯ ꓠꓬ ꓡꓲ ꓙꓲꓽ ꓢꓴ ꓕꓱ ꓟ ꓔꓯ ꓐꓯˍ ꓥ ꓥ꓿ ꓡꓲ ꓐꓯ ꓕꓯ ꓢꓷꓸˍ ꓥ꓿ ꓮ ꓟꓶ ꓕꓯ ꓣꓳ ꓥꓪ ꓢꓰꓼ ꓓꓴ ꓗꓳꓼ ꓫꓵꓸ ꓡꓲ ꓕꓲ ꓫꓵꓽ ꓔꓯ ꓟꓽ ꓐꓯ ꓥ꓿ ꓠꓱ ꓕꓯ ꓟ ꓡꓲ ꓬꓲꓻ ꓡꓴꓽ ꓐꓱ ꓗꓪ ꓖꓬ ꓟ ꓡꓲ ꓔꓯ ꓐꓯ ꓫꓵꓽ ꓥ ꓥ꓿ ꓬꓲꓻ ꓡꓴꓽ ꓐꓱ ꓗꓪ ꓖꓬ ꓟ ꓡꓲ ꓕꓱ ꓟ ꓔꓯ ꓠꓬ ꓬꓲ ꓙꓲꓽ ꓢꓴ ꓡꓰ ꓙꓲꓽ ꓠ ꓗꓹ ꓫꓵꓽ ꓥ ꓥ꓿ ꓬꓲ ꓫꓵꓸ ꓢꓴ ꓮ ꓟꓶ ꓣꓳ ꓟꓳꓻ ꓓꓴ ꓫꓵꓸ ꓔꓯ ꓬꓲ ꓫꓵꓸ ꓢꓴ ꓡꓰ ꓫꓵꓸ ꓟ ꓕꓱ ꓟ ꓔꓯ ꓐꓯ ꓫꓵꓽ ꓥ ꓥ꓿ ꓟꓲ ꓫꓵꓸ ꓢꓴ ꓡꓰ ꓗꓪ ꓫꓵꓸ ꓖꓬ ꓠꓬ ꓗꓸ ꓠꓯꓸ ꓢ ꓜꓶꓽ ꓢꓴ ꓜꓴꓻ ꓟ ꓠꓯꓹ ꓗꓪ ꓖꓼ ꓖꓬ ꓫꓵꓽ ꓟꓳꓻ ꓓꓳ ꓟ ꓟꓲ ꓗꓪ ꓖꓬ ꓫꓵꓽ ꓖꓳ ꓟ ꓐꓰ ꓕꓲ ꓡꓰ ꓔꓯ ꓐꓯ ꓔꓬ ꓥ ꓥ꓿ ꓖꓳ ꓡꓱ ꓠꓬ ꓟꓬꓱꓽ ꓕꓲ ꓫꓵꓽ ꓙꓳ ꓡ ꓕꓯ ꓟꓬꓱꓽ ꓖꓳ ꓟ ꓔꓯ ꓧꓳꓽ ꓢꓴ ꓥꓳ ꓐꓯ ꓠꓬ ꓟꓬꓱꓽ ꓖꓳ ꓟ ꓔꓯ ꓙꓲꓽ ꓢꓴ ꓥ ꓠꓬ ꓖꓳ ꓟ ꓔꓯ ꓚꓱꓹ ꓟꓳꓸ ꓖꓶ ꓢꓴ ꓐꓯ ꓫꓵꓽ ꓥ꓿ ꓟꓬꓱꓽ ꓕꓱ ꓟ ꓡꓰ ꓬꓰ ꓠ ꓔ ꓠꓬ ꓪꓴꓸ ꓕꓲ ꓚꓱꓹ ꓟ ꓬꓲ ꓡꓰ ꓧꓳꓽ ꓡ ꓥꓳ꓾ ꓬꓲ ꓡꓰ ꓟꓳꓸ ꓡ ꓥꓳ꓿ ꓮ ꓕꓯ ꓘꓴ ꓜꓲ ꓞꓳ ꓗꓪ ꓟ ꓟꓬꓱꓽ ꓔꓯ ꓙꓲꓽ ꓢꓴ꓾ ꓢꓲꓽ ꓫꓬ ꓕꓳ ꓶ ꓗꓪ ꓟ ꓠꓬ ꓘꓴ ꓜꓲ ꓞꓳ ꓗꓪ ꓟ ꓟꓬꓱꓽ ꓑꓶꓸ ꓔꓯ ꓙꓲꓽ ꓢꓴ ꓕꓱ ꓡꓱ ꓐꓯ ꓫꓵꓽ ꓥ ꓥ꓿ ꓖꓳ ꓡꓱ ꓠꓬ ꓡꓲ ꓔꓯ ꓙꓵꓽ ꓢꓲ ꓡꓲ ꓔꓯ ꓡꓰ ꓗꓪ ꓙꓰ ꓝꓲ ꓠꓲꓹ ꓫꓵˍ ꓟ ꓡꓰ ꓐꓰ ꓘꓴ ꓜꓲ ꓞꓳ ꓔꓯ ꓙꓵꓽ ꓢꓴ ꓠꓬ ꓘꓴ ꓜꓲ ꓞꓳ ꓔꓯ ꓬꓲ ꓡꓰ ꓧꓳꓽ ꓟ ꓚꓱꓹ ꓗꓪ ꓙꓰ ꓝꓲ ꓠ ꓗꓹ ꓫꓵꓽ ꓥ ꓥ꓿ ꓘꓴ ꓜꓲ ꓞꓳ ꓠꓬ ꓗꓸ ꓠꓯꓸ ꓢꓲ ꓗꓪ ꓛꓳ ꓢꓴ꓾ ꓧꓳꓽ ꓢꓴ ꓠꓬ ꓟꓲꓽ ꓕꓯꓽ ꓢꓲ ꓗꓪ ꓙꓰ ꓢꓴ ꓕꓱ ꓡꓱ ꓗꓹ ꓥ ꓥ꓿ ꓢꓳ ꓦꓲ ꓗꓪ ꓟꓲ ꓢꓳ ꓦꓲ ꓙꓲꓽ ꓙꓳ ꓟꓽ ꓙꓳ꓿ ꓙꓳˍ ꓥ꓿ ꓢꓳ ꓦꓲ ꓔꓯ ꓗꓪꓽ ꓫꓵꓽ ꓢꓴ꓾ ꓢꓳ ꓦꓲ ꓔꓯ ꓡꓳꓸ ꓢꓴ꓾ ꓢꓳ ꓦꓲ ꓙꓲꓽ꓿ ꓜꓴꓻ ꓟꓬꓱꓽ ꓕꓲ ꓫꓵꓽ ꓫꓵꓽ ꓗꓪ ꓗꓪꓽ ꓫꓵꓽ ꓢꓴ ꓙꓳ ꓟꓽ ꓙꓳ꓿ ꓙꓳˍ ꓥ꓿ ꓜꓴꓻ ꓟꓬꓱꓽ ꓗꓪ ꓙꓲꓽ ꓢꓴ꓾ ꓧꓳꓽ ꓢꓴ ꓔꓯˍ ꓟꓲ ꓘꓴ-ꓐꓷ-ꓠꓯ-ꓢꓲ ꓕꓱ ꓡꓱ ꓔꓯ ꓐꓯ ꓔ ꓥꓳ ꓥ꓿ ꓖꓳ ꓡꓱ ꓠꓬꓲ ꓘꓴ ꓜꓲ ꓞꓳ ꓗꓪ ꓕꓱ ꓡꓱ ꓫꓵꓽ ꓙꓳ ꓠ ꓗꓹ ꓟꓽ ꓗꓹ꓿ ꓗꓹ ꓥ ꓥ꓿ ꓮ ꓠꓱ ꓕꓽ ꓟ ꓟꓲꓽ ꓡꓳꓸ ꓢꓴ ꓟꓬꓱꓽ ꓙꓲꓽ ꓢꓴ ꓐꓯ ꓠꓬ ꓘꓴ ꓜꓲ ꓞꓳ ꓗꓪ ꓟ ꓙꓲꓽ ꓕꓯꓽ ꓢꓲ ꓗꓪ ꓟꓲꓽ ꓐꓬꓱꓼ ꓘꓶꓽ ꓙꓳ ꓢꓴ ꓖꓳ ꓕꓲ ꓣꓳ ꓔꓯ ꓐꓯ ꓥ ꓥ꓿ ꓮ ꓕꓯ ꓕꓱ ꓟ ꓗꓸ ꓠꓯꓸ ꓢꓲ ꓗꓪ ꓟꓲꓽ ꓐꓬꓱꓼ ꓘꓶꓽ ꓙꓳ ꓢꓴ ꓥꓳ ꓐꓯ ꓠꓬ ꓟꓬꓱꓽ ꓙ ꓢꓴ꓾ ꓟꓬꓱꓽ ꓙ ꓒ꓾ ꓟꓬꓱꓽ ꓙ ꓟ꓾ ꓣꓱꓽ ꓙ ꓢꓴ ꓥ꓿ ꓟꓬꓱꓽ ꓧꓳꓽ ꓢꓴ ꓖꓳ ꓟ ꓔꓯ ꓣꓱꓽ ꓙ ꓢꓴ꓿ ꓮ ꓕꓯ ꓟ ꓘꓴ ꓜꓲ ꓞꓳ ꓕꓱ ꓟ ꓪꓴꓽ ꓡ ꓕꓯ ꓘꓴ ꓜꓲ ꓞꓳ ꓓꓽ ꓟ ꓛꓱꓼ ꓡ ꓕꓯ ꓠꓬ ꓘꓴ ꓜꓲ ꓞꓳ ꓘꓳ ꓠꓯꓸꓼ ꓗꓪ ꓠꓬ ꓣꓳ ꓟꓬꓱꓽ ꓗꓪ ꓢ ꓘꓶꓸ ꓟꓽ ꓙꓳ ꓥ꓿ ꓢꓴ ꓟꓬꓱꓽ ꓧꓪꓽ ꓒꓴ ꓟꓬꓱꓽ ꓗꓪ ꓐꓯ ꓕꓯ ꓠꓬ ꓟꓬꓱꓽ ꓙꓲꓽ ꓟꓬꓱꓽ ꓡꓳꓸ ꓠꓯꓸ ꓘꓪ ꓗꓪ ꓟꓬꓱꓽ ꓙ ꓙꓳˍ ꓟ ꓡꓰ ꓟꓽ ꓞꓲ ꓤ ꓠꓱ ꓔꓯ ꓧꓳꓽ ꓢꓴ꓾ ꓤ ꓠꓱ ꓔꓯ ꓟꓸ ꓢꓴ꓾ ꓞꓳ ꓡꓯꓸ ꓔꓯ ꓧꓳꓽ ꓢꓴ꓾ ꓦꓲ ꓢꓲ ꓟ ꓙꓳ ꓢꓴ꓾ ꓡꓯꓸ ꓢꓲ ꓠꓬꓲ ꓦꓲ ꓢꓲ ꓟ ꓙꓳ ꓢꓴ꓾ ꓦꓲ ꓢꓲ ꓒꓽ ꓙꓳ ꓢꓴ ꓔꓯ ꓧꓳꓽ ꓢꓴ꓾ ꓞꓳ ꓟꓳꓽ ꓕꓲ ꓐꓴ ꓟ ꓔꓯ ꓧꓳꓽ ꓢꓴ꓾ ꓬꓲ ꓜꓴ ꓬꓲ ꓜꓴ ꓕꓱ ꓡꓱ ꓙꓳˍ ꓥ ꓥ꓿ ꓮꓽ ꓟ ꓟꓲꓽ ꓗꓪ ꓮꓽ ꓟ ꓧꓳꓽ ꓔꓯ ꓘꓴ ꓜꓲ ꓞꓳ ꓕꓲ ꓟ ꓡꓱꓸꓼ ꓗꓪ ꓟꓲꓽ ꓐꓬꓱꓼ ꓘꓶ ꓕꓲ ꓡꓲꓸ ꓙꓰ ꓐ ꓡꓳ ꓫꓵꓽ ꓥ ꓥ꓿ ꓮ ꓟꓶ ꓟꓲ ꓠꓯ ꓕꓱ ꓟ ꓗꓪ ꓡꓳꓸ ꓠꓬꓲ ꓕꓯ ꓘꓳ-ꓣꓲ-ꓬ ꓟꓵꓽ ꓗꓪ ꓘꓴ ꓜꓲ ꓞꓳ ꓕꓲ ꓟ ꓙꓳˍ ꓟ ꓠꓬ ꓧꓶꓸ ꓕꓯ ꓠꓬ ꓕꓲ ꓢꓯꓹ ꓥꓪꓽ ꓟꓶꓽ ꓙꓳˍ ꓥ ꓕꓱ ꓐꓯˍ ꓥ꓿ ꓮ ꓟꓶ ꓠꓬ ꓦꓰꓼ ꓢꓯꓹ ꓕꓱ ꓡꓱ ꓙꓳˍ ꓟ ꓥ꓿ ꓖꓳ ꓟ ꓕꓯꓽ ꓢꓲ ꓪꓴꓽ ꓫꓵꓽ ꓘꓴ ꓞꓳ ꓟꓽ ꓙꓳ ꓙꓳ꓾ ꓘꓴ ꓞꓳ ꓕꓲ ꓟ ꓥꓳ꓾ ꓞꓳ ꓤ ꓠꓬꓲ ꓦꓰꓼ ꓢꓯꓹ ꓙꓳˍ ꓫꓵꓽ꓿ ꓟꓲꓽ ꓙꓲꓽ ꓟꓲꓽ ꓡꓳꓸ ꓢꓴ ꓐꓯ ꓕꓽ ꓠꓬꓲ ꓬꓲ ꓟꓶꓽ꓾ ꓧꓳꓽ ꓢꓴ ꓐꓯ ꓕꓽ ꓠꓬꓲ ꓬꓲ ꓟꓶꓽ ꓕꓱ ꓡꓱ ꓙꓳˍ ꓥ ꓥ꓿ ꓳ ꓡꓱ ꓠꓬꓲ ꓧꓳꓽ ꓘꓴ-ꓐꓷ-ꓠꓯ-ꓢꓲ ꓐꓯˍ ꓟ ꓕꓱ ꓕꓲ ꓘꓶꓽ ꓠꓬ ꓙꓲꓽ ꓪꓽ ꓗꓪ ꓐꓰ ꓧꓳꓽˍ ꓟ ꓟꓽ ꓥ ꓥ꓿ ꓣꓱꓽ ꓙˍ ꓟ ꓟꓬꓱꓽ ꓡꓯꓼ ꓫꓴ ꓔꓯ ꓛꓳ ꓢꓲ ꓠꓬꓲ ꓣꓱꓽ ꓙ ꓡꓳꓸ ꓙˍ ꓟ ꓗꓪꓽ ꓫꓵꓽ ꓙˍ ꓟ ꓕꓱ ꓟ ꓔꓯ ꓐꓯ ꓫꓵꓽ ꓥ ꓥ꓿ ꓘꓴ ꓜꓲ ꓞꓳ ꓗꓪ ꓧꓳꓽˍ ꓟ ꓕꓱ ꓟ ꓠꓬ ꓙꓲꓽ ꓪꓽ ꓗꓪ ꓚꓰ ꓧꓳꓽ ꓔꓯ ꓧꓳꓽ ꓟꓽ ꓠ ꓥ꓿ ꓐꓬ ꓡꓰ ꓓꓴ ꓡꓰ ꓓꓳ ꓡ ꓥ꓿ ꓘꓴ ꓜꓲ ꓞꓳ ꓗꓪ ꓡꓰˍ ꓟ ꓟꓲ ꓙꓲꓽ ꓪꓽ ꓑꓶꓸ ꓓꓴ ꓗꓪ ꓡꓰˍ ꓥ ꓥ꓿ ꓙꓲꓽ ꓪꓽ ꓦꓴ ꓡꓯꓽ ꓘꓳ ꓥꓪ ꓢꓲ ꓙꓲꓽ ꓪꓽ ꓙꓳˍ꓾ ꓠꓴ ꓢꓲ ꓙꓲꓽ ꓪꓽ ꓙꓳˍ꓾ ꓥꓪ ꓔꓯ ꓢꓲ ꓒꓵꓽ ꓠ ꓗꓹ꓾ ꓠꓴ ꓔꓯ ꓢꓲ ꓒꓵꓽ ꓠ ꓗꓹ꓿ ꓕꓱ ꓡꓱ ꓡ ꓞꓳ ꓠꓲꓹ ꓟ ꓗꓪ ꓕꓱ ꓡꓱ ꓓꓵꓽ ꓙꓽ ꓓꓳ ꓡ ꓔꓯ ꓣꓱꓽ ꓙˍ ꓟ ꓟꓬꓱꓽ ꓟꓽ ꓥ꓾ ꓧꓳꓽˍ ꓟ ꓟꓬꓱꓽ ꓖꓶ ꓟꓽ ꓥ꓿ ꓖꓳ ꓡꓱ ꓠꓬ ꓧꓳꓽˍ ꓟ ꓟꓬꓱꓽ ꓐꓯ ꓕꓽ ꓠꓬ ꓣꓳ ꓔꓯ ꓖꓶ ꓔ ꓟ ꓡꓯꓼ ꓫꓴ ꓧꓳꓽ ꓠꓹ ꓟ ꓡꓯꓼ ꓫꓴ ꓕꓱ ꓟ ꓣꓱꓽ ꓢꓲ ꓠꓬꓲ ꓟꓲꓽ ꓕꓯꓽ ꓢꓲ ꓗꓪ ꓙ ꓪꓴꓸ ꓕꓴ ꓢꓴ ꓙ ꓖꓴ ꓫꓬꓹ ꓢꓴ ꓕꓱ ꓟ ꓥꓳ ꓕꓲ ꓕꓲ ꓡꓰ ꓬꓰ ꓐꓰ ꓕꓱ ꓡꓱ ꓐꓯ ꓔ ꓥ ꓥ꓿ ꓖꓳ ꓕꓯ ꓢꓲ ꓡꓰ ꓘꓴ ꓜꓲ ꓞꓳ ꓟꓲ ꓧꓳꓽ ꓪꓴꓽ ꓡ ꓓꓳ ꓫꓵꓽ ꓥ ꓥ꓿ ꓔ ꓟꓲ ꓠꓯ ꓗꓪ ꓟ ꓧꓳꓽ ꓣꓱꓽ ꓚꓱꓹ ꓐꓰ ꓘꓴ ꓜꓲ ꓞꓳ ꓗꓪ ꓟ ꓧꓳꓽ ꓣꓱꓽ ꓚꓱꓹ ꓟꓲ ꓟꓽ ꓫꓱꓸ ꓥ꓿ ꓬꓰ-ꓢꓴ ꓡꓰ ꓐꓯ ꓔꓯ ꓬꓲ ꓚꓳ ꓒꓯꓹ ꓐꓴ ꓔꓯ ꓕꓱ ꓡꓱ ꓐꓯˍ ꓥ꓾ ꓠꓴ ꓪꓽ ꓠꓬ ꓟꓲ ꓠꓯ ꓗꓪ ꓟ ꓐꓶꓽ ꓞꓳ ꓐꓴˍ ꓡꓰ ꓐꓰ ꓕꓽ ꓬꓰ ꓠꓬꓲ꓿ ꓖꓳ ꓡꓱ ꓟꓲ ꓠꓴ ꓪꓽ ꓠꓬ ꓣꓱꓽ ꓙ ꓢꓴ ꓬꓰ ꓕꓱ ꓡꓱ ꓢꓲ ꓐꓯˍ ꓥ ꓥ꓿ ꓪꓴꓽ ꓢꓴ ꓠꓬ ꓣꓱꓽ ꓙ ꓢꓴ ꓬꓰ꓿ ꓖꓳ ꓕꓯ ꓢꓲ ꓠꓬꓲ ꓪꓴꓽ ꓢꓴ ꓒꓬꓱꓼ ꓡ ꓥ ꓕꓱ ꓡꓱ ꓐꓯ ꓔ ꓥ ꓥ꓿ ꓖꓳ ꓡꓱ ꓠꓬꓲ ꓟꓸ ꓟꓲ ꓗꓪ ꓙꓳˍ ꓟ ꓡꓰ ꓐꓰ ꓐꓯ ꓠꓬ ꓪꓴ-ꓢ ꓡꓰ ꓘꓴ ꓜꓲ ꓞꓳ ꓔꓯ ꓚꓱꓹ ꓖꓴ ꓟꓳꓸ ꓖꓶ ꓠꓹ ꓟ ꓧꓳꓽ ꓢꓴ ꓕꓱ ꓡꓱ ꓖꓶ ꓔ ꓥꓳ꓿ ꓧꓳꓽ ꓢꓴ ꓐꓯ ꓕꓯ ꓠꓬ ꓟꓬꓱꓽ ꓡꓳꓸ ꓢꓴ ꓔꓯˍ ꓟꓲ ꓐꓯ ꓬꓰˍ ꓥꓳ꓾ ꓟꓬꓱꓽ ꓙ ꓢꓴ ꓔꓯˍ ꓟꓲ ꓐꓯ ꓬꓰˍ ꓥꓳ꓾ ꓤ ꓠꓱ ꓤ ꓔꓯ ꓟꓸ ꓢꓴ ꓔꓯˍ ꓟꓲ ꓐꓯ ꓬꓰˍ ꓥꓳ꓾ ꓟꓸ ꓒ ꓔꓯˍ ꓟꓲ ꓐꓯ ꓬꓰˍ ꓥꓳ ꓥ꓿ ꓖꓳ ꓡꓱ ꓠꓬꓲ ꓕꓱ ꓡꓱ ꓫꓵꓽ ꓡꓯꓼ ꓫꓴ ꓙꓳˍ ꓟ ꓠꓬ ꓮꓽ ꓟ ꓡꓯꓼ ꓫꓴ ꓔꓯ ꓮꓽ ꓟ ꓛꓳ ꓢꓲ ꓠꓬꓲ ꓪꓴ-ꓢ ꓔꓯ ꓣꓱꓽ ꓙ ꓠꓬꓲ ꓘꓴ ꓜꓲ ꓞꓳ ꓪꓴꓽ ꓡ ꓥ ꓥ꓿ ꓝꓮꓲ ꓕꓱ ꓡꓱ ꓕꓳ ꓶ 12 ꓕꓱ 8 ꓝꓲꓸ ꓗꓪ ꓡꓯꓼ ꓫꓴ ꓝꓮꓲ ꓕꓲ ꓟ ꓙꓳˍ ꓟ ꓠꓬ ꓙꓽ ꓗꓴꓸ ꓠꓲꓹ ꓕꓱ ꓡꓱ ꓐꓯ ꓔ ꓥ ꓥ꓿ ꓙꓽ ꓗꓴꓸ ꓠꓲꓹ ꓥ ꓠꓬ ꓙꓽ ꓗꓴꓸ ꓠꓲꓹ ꓥ꓿ ꓡꓯꓼ ꓫꓴ ꓕꓱ ꓕꓲ ꓟ ꓠꓬ ꓮꓽ ꓘꓶꓸ ꓣꓳ ꓚꓲ ꓥ ꓥ꓿ ꓘꓴ ꓜꓲ ꓞꓳ ꓗꓪ ꓮꓽ ꓘꓶꓸ ꓣꓳ ꓚꓲ ꓫꓵꓽ ꓡꓯꓼ ꓫꓴ ꓕꓲ ꓟ ꓥ꓿ ꓕꓱ ꓡꓱ 2 ꓕꓱ 6 ꓝꓲꓸ ꓗꓪ ꓐꓰ 12 ꓝꓲꓸ ꓗꓪˍ ꓟꓲ ꓙꓳˍ ꓥ ꓥ꓿ ꓟꓸ ꓟꓲ ꓕꓱ ꓟ ꓔꓯ ꓮꓽ ꓔꓯ ꓡꓳꓸ ꓠꓬꓲ ꓡꓯ ꓥ꓿ 6 ꓝꓲꓸ ꓗꓪ ꓕꓱ ꓡꓱ ꓐꓯˍ ꓥ꓾ ꓣꓳ ꓠꓬꓲ ꓦ ꓗꓪ ꓪꓴꓽ ꓓꓰ ꓡꓰ ꓢꓴ ꓐꓴ ꓔꓯ ꓙꓽ ꓗꓴꓸ ꓠꓲꓹ ꓗꓪ ꓟ ꓐꓯ ꓘꓶꓽ ꓚ ꓟꓸ ꓖꓶˍ ꓡꓳ꓿ ꓦ ꓗꓪ ꓪꓴꓽ ꓡ ꓢꓴ ꓔꓯ ꓥ꓾ ꓪꓴꓽ ꓓꓰ ꓡꓰ ꓢꓴ ꓔꓯ ꓙꓽ ꓗꓴꓸ ꓠꓲꓹ ꓐꓯ ꓘꓶꓽ꓾ ꓦ ꓗꓪ ꓟ ꓙꓽ ꓗꓴꓸ ꓠꓲꓹ ꓐꓯ ꓘꓶꓽ ꓚ ꓟꓸ ꓖꓶˍ ꓠꓬꓲ꓿ ꓖꓳ ꓡꓱ ꓥ ꓟꓲ ꓟꓲ ꓠꓯ ꓕꓱ ꓟ ꓗꓪ ꓟ ꓙꓽ ꓗꓴꓸ ꓠꓲꓹˍ ꓐꓰ ꓕꓱ ꓕꓲ ꓤꓶꓻ ꓗꓪ ꓟ ꓪꓴꓸ ꓓꓵ ꓣꓱꓽ ꓢꓴ ꓐꓴ ꓙꓽ ꓗꓴꓸ ꓠꓲꓹ ꓐꓯ ꓘꓶꓽ ꓠꓬ ꓟꓽ ꓥ꓿ ꓔꓳ ꓗꓪ ꓢꓲꓽ ꓫꓬ ꓕꓳ ꓗꓪ ꓙꓽ ꓗꓴꓸ ꓠꓲꓹ ꓐꓯˍ ꓟ ꓠꓬ ꓟꓲ ꓠꓯ ꓗꓪ ꓟ ꓙꓽ ꓗꓴꓸ ꓠꓲꓹ꓾ ꓟꓲ ꓠꓯ ꓗꓪ ꓟ ꓢꓷꓸ ꓠꓲꓹ ꓟꓽ ꓥ ꓓꓳ꓿ ꓪꓴ-ꓢ ꓗꓪ ꓐꓰ ꓡꓻ ꓟ ꓙꓽ ꓗꓴꓸ ꓠꓲꓹ꓾ ꓦ ꓕꓲ ꓒꓳꓹ ꓗꓪ ꓟ ꓙꓽ ꓗꓴꓸ ꓠꓲꓹ ꓔꓯ ꓐꓯ ꓔꓬ ꓥ ꓥ꓿ ꓮ ꓡꓲ ꓐꓯ ꓠꓬ ꓟꓲ ꓠꓯ ꓗꓪ ꓟ ꓙꓽ ꓗꓴꓸ ꓠꓲꓹ ꓠꓬ ꓡꓳꓹ ꓬꓰ ꓙꓳ ꓥ꓿ ꓕꓱ ꓕꓲ ꓤꓶꓻ ꓗꓪ ꓟ ꓪꓴꓸ ꓓꓵ ꓣꓱꓽ ꓢꓴ ꓙꓽ ꓗꓴꓸ ꓠꓲꓹ ꓐꓯ ꓘꓶꓽ ꓠꓬ ꓟꓽ ꓥ꓿ ꓬꓲ ꓪꓽ ꓠꓽ ꓡꓳꓹ ꓬꓰ ꓥꓳ꓿ 7 ꓝꓲꓸ ꓗꓪ ꓖꓳ ꓡꓱ ꓥ ꓟꓲ ꓣꓳ ꓠꓬ ꓟꓲ ꓠꓯ ꓕꓱ ꓟ ꓟꓽ ꓙꓳˍ ꓕꓯ ꓡꓰ ꓣꓳ ꓔꓯ ꓟꓬꓱ ꓓꓳꓽ ꓟꓶ ꓡꓰ ꓝꓲ ꓠꓹ ꓟ ꓪꓴ-ꓢ ꓡꓰ ꓝꓲ ꓔ ꓟ ꓬꓲ ꓚꓲ ꓘꓶꓽ ꓙꓽ ꓗꓴꓸ ꓠꓲꓹ ꓐꓯ ꓘꓶꓽ ꓚ ꓟꓸ ꓖꓶˍ ꓡꓳ꓿ ꓗꓪ ꓟꓲ ꓠꓯ ꓟꓽ ꓚꓰꓼ ꓕꓯ ꓡꓰ ꓪꓴ-ꓢ ꓡꓰ ꓝꓰꓹ ꓔ ꓟ ꓙꓽ ꓗꓴꓸ ꓠꓲꓹ ꓐꓯ ꓘꓶ ꓚꓵ ꓘꓶ ꓐꓯ ꓟꓸ ꓖꓶˍ ꓥ ꓓꓴ꓿ ꓦꓰꓼ ꓝꓲ ꓗꓪ ꓠꓬ ꓟꓲ ꓠꓯ ꓕꓱ ꓟ ꓗꓪ ꓟ ꓪꓴꓸ ꓓꓵ ꓣꓱꓽ ꓢꓴ ꓐꓴˍ ꓟꓲ ꓙꓽ ꓗꓴꓸ ꓠꓲꓹ ꓕꓱ ꓟ ꓔꓯ ꓟꓽ ꓢꓷꓸ ꓠꓬꓲ ꓔꓯ ꓪꓴ-ꓢ ꓗꓪ ꓐꓰ ꓡꓻ ꓟ ꓙꓽ ꓗꓴꓸ ꓠꓲꓹ ꓠꓬ ꓟꓲ ꓠꓯ ꓗꓪ ꓟ ꓪꓴꓸ ꓓꓵ ꓣꓱꓽ ꓢꓴ ꓐꓴ ꓟꓽ ꓢꓷꓸ ꓔ ꓙꓳ꓿ ꓬꓲ ꓪꓽ ꓢꓷꓸˍ ꓕꓯ ꓠꓽ ꓟꓲ ꓓꓳꓽ ꓙꓳ ꓙꓳˍ ꓟ ꓢꓲ ꓒꓽ ꓔꓯ ꓟꓽ ꓕꓯꓼ ꓔꓶꓸ ꓗꓸ ꓡꓳ ꓫꓵꓽ ꓥꓳ꓿ ꓢꓲ ꓒꓽ ꓬꓰ-ꓢꓴ ꓙꓲ-ꓢꓴ ꓔꓯ ꓟꓽ ꓢꓰꓼ ꓐꓱ ꓫꓵꓽ ꓥ ꓙꓳ꓿ ꓪꓴ-ꓢ ꓗꓪ ꓐꓰ ꓡꓻ ꓟ ꓙꓽ ꓗꓴꓸ ꓠꓲꓹ ꓔꓯ ꓢꓷꓸˍ ꓐꓷˍ ꓠꓬ ꓢꓲ ꓒꓽ ꓔꓯ ꓟꓽ ꓢꓰꓼ꓿ ꓖꓳ ꓡꓱ ꓟꓲ ꓬꓲ ꓪꓽ ꓠꓬ ꓟꓽ ꓢꓷꓸ ꓟ ꓑꓶꓸ ꓓꓴ ꓢꓲ ꓒꓽ ꓬꓰ-ꓢꓴ ꓔꓯ ꓢꓰꓼ ꓗꓷꓳ꓿ ꓕꓱ ꓡꓱ ꓐꓯ ꓔ ꓥ ꓥ꓿ 10 ꓝꓲ ꓗꓪ ꓕꓱ ꓡꓱ ꓐꓯˍ ꓥ꓿ ꓖꓳ ꓡꓱ ꓥ ꓟꓲ ꓪꓴ-ꓢ ꓠꓬ ꓢꓲꓽ ꓫꓬ ꓟ ꓦ ꓗꓪ ꓐꓰ ꓚꓵ ꓘꓶꓽ ꓕꓱ ꓟ ꓣꓳ ꓔꓯ ꓟꓳꓸ ꓖꓶ ꓡꓳ꓿ ꓮ ꓡꓲꓳ ꓐꓯ ꓠꓬ ꓢꓲꓽ ꓫꓬ ꓟ ꓦ ꓠꓽ ꓙꓳˍ ꓟ ꓥ ꓔ ꓑꓳꓸ ꓔꓯ ꓧꓪ ꓟꓲꓽ ꓠꓬꓲˍ ꓡꓳ꓿ ꓪꓴ-ꓢ ꓠꓯꓸ ꓟ ꓫꓵꓽ ꓪꓴ ꓔꓯˍ ꓟꓲ ꓧꓪ ꓟꓲꓽ ꓠꓬꓲˍ ꓡꓳ꓿ ꓖꓳ ꓡꓱ ꓠꓬ ꓙꓽ ꓗꓴꓸ ꓠꓲꓹ ꓕꓱ ꓟ ꓠꓬ ꓪꓴ-ꓢ ꓗꓪ ꓚꓳꓸ ꓡꓻˍ ꓟ ꓢꓲꓽ ꓫꓬ ꓟ ꓦ ꓡꓰ ꓣꓳ ꓔꓯ ꓖꓶ ꓡ ꓟ ꓙꓽ ꓗꓴꓸ ꓠꓲꓹ ꓕꓲ ꓫꓵꓽ ꓥ ꓥ꓿ ꓖꓳ ꓡꓱ ꓠꓬ ꓒꓳ-ꓡꓳ ꓡꓰ ꓦ ꓡꓱ ꓢꓴ ꓐꓴ ꓔꓯ ꓖꓶ ꓔ ꓟ ꓙꓽ ꓗꓴꓸ ꓠꓲꓹ ꓕꓱ ꓟ ꓔꓯ ꓟꓳꓸ ꓐꓯˍ ꓕꓯ ꓕꓱ ꓡꓱ ꓐꓯ ꓔ ꓥ ꓥ꓿ ꓒꓳ-ꓡꓳ ꓡꓰ ꓦ ꓡꓱ ꓢꓴ ꓐꓴ ꓔꓯ ꓟꓸ ꓖꓶˍ ꓟ ꓟꓸ ꓟꓲ ꓠꓬ ꓪꓴ-ꓢ ꓡꓰ ꓖꓶ ꓡ ꓟ ꓙꓽ ꓗꓴꓸ ꓠꓲꓹ ꓡꓯꓼ ꓫꓴ ꓥ ꓟ ꓢꓷꓸ ꓪ ꓓꓻ ꓥ ꓕꓱ ꓡꓱ ꓐꓯ ꓔ ꓥ꓿ ꓮ ꓡꓲ ꓐꓯ ꓠꓬ ꓦ ꓡꓱ ꓢꓴ ꓐꓴ ꓢꓷꓸ ꓙꓲꓽ ꓙꓳˍ ꓟ ꓦ ꓡꓱ ꓢꓴ ꓐꓴ ꓔꓯ ꓟꓸ ꓖꓶ ꓠ ꓗꓹ ꓟ ꓕꓱ ꓟ ꓠꓬ ꓪꓴ-ꓢ ꓗꓪ ꓐꓰ ꓡꓻˍ ꓟ ꓙꓽ ꓗꓴꓸ ꓠꓲꓹ ꓥ꓿ ꓙꓽ ꓗꓴꓸ ꓠꓲꓹ ꓡꓯꓼ ꓫꓴ ꓠꓬ ꓔꓱꓹ ꓔꓱꓹꓼ ꓪꓴ-ꓢ ꓗꓪ ꓐꓰ ꓘꓴꓻ ꓣꓴ ꓟꓶˍ ꓡꓳ꓿ ꓪꓴ-ꓢ ꓡꓰ ꓣꓳ ꓔꓯ ꓔꓱꓹ ꓔꓱꓹꓼ ꓖꓶ ꓩꓴ ꓡ ꓫꓵꓽ꓿ ꓪꓴ-ꓢ ꓗꓪ ꓐꓰ ꓔꓱꓹ ꓔꓱꓹꓼ ꓘꓴꓻ ꓣꓴ ꓟꓶˍ ꓫꓵꓽ꓿ ꓢꓲꓽ ꓫꓬ ꓟ ꓦ ꓡꓰ ꓣꓳ ꓔꓯ ꓟꓳꓸ ꓖꓶ ꓡ ꓫꓵꓽ꓿ ꓕꓱ ꓟ ꓔꓯ ꓐꓯ ꓔꓬ ꓥ ꓥ꓿ ꓙꓽ ꓗꓴꓸ ꓠꓲꓹ ꓡꓯꓼ ꓫꓴ ꓙꓳ ꓢꓴ ꓘꓶꓽ ꓫꓵꓽ ꓡꓱ ꓗꓪ ꓣꓳ ꓐꓯ ꓕꓯ ꓠꓬ ꓟꓷꓽ ꓠꓷꓹ ꓝꓸ ꓢꓴ ꓐꓴ ꓥ ꓥ꓿ ꓟꓷꓽ ꓠꓷꓹ ꓝꓸ ꓢꓴ ꓐꓴ ꓔꓯ ꓪꓴ-ꓢ ꓡꓰ ꓔꓱꓹ ꓔꓱꓹꓼ ꓫꓸ ꓕꓱ ꓢꓲ ꓠꓬꓲ ꓬꓲ ꓐꓯ ꓘꓶꓽ ꓟꓸ ꓖꓶˍ ꓥ꓿ ꓘꓶꓽ ꓫꓵꓽ ꓫꓵꓽ ꓗꓪ ꓡꓳꓸ ꓠꓬꓲ ꓥꓳ ꓐꓯ ꓠꓬ ꓮꓽ ꓟ ꓔꓯ ꓡꓳꓸ ꓟꓳˍ ꓪꓴ-ꓢ ꓚꓲ ꓘꓶꓽ ꓔꓱꓹ ꓔꓱꓹꓼ ꓘꓳ ꓣꓴ ꓟꓶ ꓢꓴ ꓮꓽ ꓟ ꓙꓳ꓿ ꓝꓲ ꓓꓴ ꓐꓴ ꓥ ꓥ꓿ ꓝꓲ ꓓꓴ ꓐꓴ ꓐꓰ ꓟꓷꓽ ꓠꓷꓹ ꓝꓸ ꓢꓴ ꓐꓴ ꓗꓷ ꓫꓵꓽ ꓫꓵꓽ ꓗꓪˍ ꓟꓲ ꓟꓷꓽ ꓠꓷꓹ ꓝꓸ ꓢꓴ ꓙꓳˍ ꓥ꓿ ꓖꓳ ꓡꓱ ꓠꓬꓲ ꓪꓴ-ꓢ ꓗꓪ ꓐꓰ ꓟꓳꓸ ꓖꓶ ꓡ ꓟ ꓐꓯ ꓘꓶꓽ ꓕꓱ ꓟ ꓠꓬ ꓔꓱꓹ ꓚꓵˍ ꓟ ꓐꓯ ꓘꓶꓽ ꓥ ꓢꓲ ꓔꓱꓹ ꓔꓱꓹꓼ ꓘꓳ ꓣꓴ ꓟꓶˍ꓿ ꓣꓳ ꓘꓳ ꓣꓴ ꓟꓶ ꓕꓯ ꓣꓳ ꓐꓱ ꓶˍ ꓡꓰ ꓟꓽ ꓥ꓿ ꓘꓳ ꓣꓴ ꓟꓶ ꓢꓴ ꓡꓰ ꓕꓲ ꓚ ꓡꓰ ꓬꓰ ꓠ ꓗꓹ ꓫꓵꓽ ꓥ꓿ ꓟꓸ ꓖꓶ ꓠ ꓗꓹ ꓫꓵꓽ ꓥ ꓥ꓿ ꓑ ꓫꓬꓼ ꓐꓴ ꓔꓯ ꓢꓲ ꓤ ꓐꓴ ꓔꓯ ꓐꓯ ꓟꓸ ꓖꓶ ꓠ ꓗꓹ ꓫꓵꓽ ꓐꓯ ꓘꓶꓽ ꓥ꓿ ꓖꓳ ꓡꓱ ꓠꓬ ꓙꓽ ꓗꓴꓸ ꓠꓲꓹ ꓡꓯꓼ ꓫꓴ ꓙꓳ ꓢꓴ ꓮꓽ ꓟ ꓥ ꓟꓲ ꓞꓳ ꓤ ꓗꓪ ꓐꓰ ꓟꓶˍ ꓟ ꓟꓽ ꓥ ꓥ꓿ ꓪꓴ-ꓢ ꓗꓪ ꓐꓰ ꓟꓶˍ ꓥ꓿ ꓪꓴ-ꓢ ꓦ ꓡꓰ ꓬꓲ ꓔꓯ ꓫꓸ ꓕꓱ ꓡ ꓥ꓿ ꓪꓴ-ꓢ ꓦ ꓡꓰ ꓬꓲ ꓔꓯ ꓖꓶ ꓩꓴ ꓡ ꓥ ꓥ꓿ ꓚꓲ ꓘꓶꓽ ꓕꓱ ꓟ ꓠꓬ ꓢꓲꓽ ꓫꓬ ꓕꓳ ꓶ ꓗꓪ ꓙꓳˍ ꓟ ꓮꓽ ꓙꓵ ꓥꓳ ꓥ꓿ ꓠꓬꓲꓸ ꓠꓬꓲ ꓣꓳ ꓙꓳˍ ꓟ ꓢꓲꓽ ꓫꓬ ꓕꓳ ꓶ ꓕꓱ ꓟ ꓟꓲ ꓪꓴ-ꓢ ꓡꓰ ꓟꓳꓸ ꓖꓶ ꓔ ꓟ ꓙꓽ ꓗꓴꓸ ꓠꓲꓹ ꓐꓯ ꓘꓶ꓾ ꓪꓴ-ꓢ ꓗꓪ ꓐꓰ ꓡꓻˍ ꓟ ꓙꓽ ꓗꓴꓸ ꓠꓲꓹ ꓐꓯ ꓘꓶ꓾ ꓢꓲꓽ ꓫꓬ ꓟ ꓦ ꓡꓰ ꓢꓯꓼ ꓧꓳꓽ ꓔ ꓟ ꓙꓽ ꓗꓴꓸ ꓠꓲꓹ ꓐꓯ ꓘꓶ ꓥ ꓥ꓿ ꓐꓯ ꓘꓶ ꓕꓱ ꓟ ꓠꓬ ꓣꓳ ꓟꓽ ꓙꓳ ꓟꓽ ꓓ꓾ ꓟꓽ ꓘꓳ ꓣꓴ ꓟꓶ ꓟꓽ ꓓ꓿ ꓠꓬꓲꓸ ꓠꓬꓲ ꓬꓲ ꓫꓵꓼ ꓟꓲ ꓕꓱ ꓟ ꓔꓯ ꓔ ꓡꓴꓽ ꓟꓽ ꓓ ꓥ꓿ ꓪꓴ-ꓢ ꓐꓯ ꓘꓶ ꓢꓲꓽ ꓫꓬ ꓕꓳ ꓶ ꓗꓪ ꓙꓳˍ ꓟ ꓠꓬ ꓐꓲ ꓜꓲꓼˍ ꓥ꓿ ꓣꓳ ꓢꓷꓸ ꓙꓲꓽ ꓙꓳˍ ꓟ ꓪꓴ-ꓢ ꓗꓪ ꓐꓰ ꓡꓻˍ ꓟ ꓙꓽ ꓗꓴꓸ ꓠꓲꓹ ꓡꓳꓼˍ ꓥ ꓐꓱ ꓫꓵꓽ ꓥ꓿ ꓖꓳ ꓡꓱˍ ꓟꓲ ꓮꓽ ꓙꓵ ꓢꓴ ꓕꓲ ꓡꓰꓸꓼ ꓟꓽ ꓢꓷꓸ ꓥ꓾ ꓕꓲ ꓡꓰꓸꓼ ꓟꓽ ꓘꓳ ꓣꓴ ꓟꓶ꓿ ꓖꓳ ꓡꓱ ꓠꓬꓲ ꓬ-ꓗꓴ ꓡꓰ ꓕꓲ ꓕꓱ꓾ ꓬ-ꓗꓴ ꓕꓳ ꓶ ꓕꓲ ꓕꓱ ꓥꓪꓽ ꓝꓲꓸ ꓗꓪ ꓥ꓾ ꓙꓽ ꓗꓴꓸ ꓠꓲꓹ ꓓꓰꓽ ꓕꓱ ꓡꓱ ꓐꓯˍ ꓥ ꓥ꓿ ꓠꓬꓲꓸ ꓠꓬꓲ ꓣꓳ ꓪꓴ-ꓢ ꓗꓪ ꓐꓰ ꓡꓻˍ ꓟ ꓙꓽ ꓗꓴꓸ ꓠꓲꓹ ꓟꓶ ꓠꓲꓹ ꓫꓵˍ ꓕꓯ ꓪꓴ-ꓢ ꓔꓯ ꓟꓳꓸ ꓟꓸ ꓟꓲ ꓕꓲ ꓫꓵꓽ ꓫꓵꓽ ꓔꓯ ꓣꓳ ꓙꓽ ꓜꓲꓼ ꓠꓲꓹ ꓫꓵˍ ꓕꓯ ꓪꓴ-ꓢ ꓔꓯ ꓓꓰꓽ ꓠ ꓗꓹ ꓥ꓿ ꓓꓰꓽ ꓠꓬ ꓖꓶˍ ꓥꓳ ꓙꓳ꓿ ꓙꓽ ꓜꓲꓼ ꓠꓲꓹ ꓖꓶ ꓡ꓿ ꓘꓶꓽ ꓫꓵꓽ ꓡꓱ ꓗꓪ ꓡꓳꓸ ꓠꓬꓲ ꓕꓯ ꓓꓰꓽ ꓢꓴ ꓙꓳ ꓟꓽ ꓙꓳ꓿ ꓢꓳ-ꓡꓳ-ꓟꓳ ꓕꓲ ꓣꓳ ꓙꓳ ꓥ ꓥ꓿ ꓪꓴ-ꓢ ꓑ ꓫꓬꓼ ꓔꓯ ꓧꓳꓽ ꓠꓹ ꓟ ꓙꓵꓽ ꓠꓹ ꓟ ꓙꓽ ꓗꓴꓸ ꓠꓲꓹ ꓖꓶ ꓡꓯ꓿ ꓬꓲ ꓕꓱ ꓡꓱ ꓓꓰꓽˍ ꓟ ꓑꓶꓸ ꓓꓴ ꓓꓰꓽ ꓘꓶꓽ ꓔꓯ ꓪꓴ-ꓢ ꓮꓽ ꓘꓶꓸ ꓠꓲꓹ ꓒꓴ ꓢꓲ ꓠꓬꓲ ꓮ ꓔꓯ ꓙꓽ ꓗꓴꓸ ꓠꓲꓹ ꓖꓶ ꓗꓷꓳ꓿ ꓬꓲ ꓡꓰ ꓐꓰ ꓙꓽ ꓗꓴꓸ ꓠꓲꓹ ꓙꓳ ꓢꓴ ꓠꓱꓸ ꓐꓯꓼ ꓟꓽ ꓙꓳ ꓙꓳ ꓥ꓿ ꓖꓳ ꓡꓱ ꓠꓬꓲ ꓠꓬꓲꓸ ꓠꓬꓲ ꓣꓳ ꓐꓴ ꓔꓯˍ ꓟꓲ ꓘꓴ ꓜꓲ ꓞꓳ ꓕꓱ ꓟ ꓗꓪ ꓪꓴ-ꓢ ꓐꓱ ꓶ ꓣꓳ ꓢꓯꓸ ꓔꓬ ꓕꓯ ꓙꓽ ꓗꓴꓸ ꓠꓲꓹ ꓣꓱꓽ ꓬꓯꓼˍ ꓕꓯ ꓪꓴ-ꓢ ꓔꓯ ꓓꓰꓽˍ ꓠꓬ ꓪꓴ-ꓢ ꓡꓰ ꓖꓶ ꓡ ꓥꓳ꓿ ꓬ-ꓗꓴ ꓡꓰ ꓐꓯ ꓠꓬ ꓖꓶˍ ꓥꓳ ꓙꓳ꓿ ꓝꓲ ꓓꓴ ꓐꓴ ꓔꓯ ꓡꓰ ꓖꓶˍ ꓟ ꓟꓽ ꓥ꓾ ꓟꓷꓽ ꓠꓷꓹ ꓝꓸ ꓢꓴ ꓐꓴ ꓔꓯ ꓡꓰ ꓖꓶˍ ꓟ ꓟꓽ ꓥ ꓥ꓿ ꓬꓲ ꓑ ꓫꓬꓼ ꓬꓲ ꓢꓲ ꓤ ꓐꓴ ꓔꓯˍ ꓟꓲ ꓣꓱꓽ ꓬꓯꓼˍ ꓕꓯ ꓓꓰꓽˍ ꓠꓬ ꓖꓶˍ ꓥꓳ ꓕꓱ ꓡꓱ ꓐꓯ ꓔ ꓟ ꓣꓳ ꓡꓳꓸ ꓟꓳˍ ꓥ ꓥ꓿ ꓝꓮꓲ ꓕꓲ ꓫꓵꓽ ꓠꓬ ꓢꓷꓸ ꓠꓲꓹ ꓥ꓿ ꓢꓷꓸ ꓠꓲꓹ ꓕꓲ ꓡꓱꓼ ꓕꓳ ꓶ 12 ꓕꓱ 8 ꓝꓲꓸ ꓥ꓿ ꓢꓷꓸ ꓠꓲꓹ ꓐꓰ ꓙꓽ ꓗꓴꓸ ꓠꓲꓹ ꓠꓬ ꓕꓱ ꓡꓱ ꓕꓱ ꓝꓸ ꓡꓯꓽ ꓘꓳ ꓫꓵꓽ ꓥ ꓥ꓿ ꓢꓷꓸ ꓠꓲꓹ ꓐꓰ ꓙꓽ ꓗꓴꓸ ꓠꓲꓹ ꓕꓱ ꓟ ꓠꓬ ꓥꓳ ꓢ ꓡꓯꓽ ꓘꓳ ꓥ꓿ ꓪꓴ-ꓢ ꓗꓪ ꓐꓰ ꓡꓻˍ ꓟ ꓔꓱꓹ ꓚꓵˍ ꓟ ꓐꓯ ꓘꓶꓽ ꓕꓱ ꓟ ꓥ ꓥ꓿ ꓪꓴ-ꓢ ꓡꓰ ꓖꓶ ꓡ ꓟ ꓙꓽ ꓗꓴꓸ ꓠꓲꓹ ꓐꓯ ꓘꓶ ꓙꓽ ꓜꓲꓼ ꓠꓲꓹ ꓐꓯ ꓘꓶ ꓕꓱ ꓟ ꓔꓯ ꓣꓳ ꓬꓲ ꓜꓲ ꓒꓶꓻ ꓟꓸ ꓖꓶ ꓐ ꓡ ꓠꓹ ꓟ ꓢꓷꓸ ꓠꓲꓹ ꓪꓴ-ꓢ ꓡꓰ ꓖꓶ ꓡ ꓥ ꓥ꓿ ꓟꓸ ꓟꓲ ꓟꓸ ꓢꓴ ꓟꓸ ꓟꓲ ꓒꓶꓻ ꓢꓴ ꓮꓽ ꓟꓬꓹ ꓙꓳˍ ꓟꓲ ꓪꓴ-ꓢ ꓡꓰ ꓖꓶ ꓔ ꓟ ꓙꓽ ꓜꓲꓼ ꓠꓲꓹ ꓐꓰ ꓙꓽ ꓗꓴꓸ ꓠꓲꓹ ꓟꓽ ꓫꓱꓸ ꓡꓯꓽ ꓘꓳ꓿ ꓕꓲ ꓐꓱ ꓠꓬ ꓚꓲ ꓛꓬ ꓠꓬ ꓮꓽ ꓘꓶꓸ ꓢꓷꓸˍ ꓖꓳ ꓡꓱ ꓟꓲ ꓢꓷꓸ ꓔ ꓟ ꓢꓴ ꓔꓯ ꓐꓯ ꓟꓸ ꓖꓶ ꓠꓬꓲ ꓢꓴ ꓮ ꓡꓲ ꓙꓽ ꓜꓲꓼ ꓟꓽ ꓠ꓿ ꓘꓶꓻ ꓡꓶꓽ ꓟꓶ ꓘꓶꓻ ꓡꓶꓽ ꓫꓬꓽ ꓫꓬꓽ ꓟꓽ ꓗꓹ ꓥ꓿ ꓮ ꓡꓲ ꓟꓲ ꓕꓲ ꓐꓱ ꓠꓬ ꓬꓲ ꓔꓯ ꓖꓶ ꓔ ꓟ ꓡꓯꓼ ꓫꓴ ꓕꓱ ꓟ ꓕꓲ ꓝꓸ ꓢꓴ ꓔꓯ ꓟꓲ ꓫꓬꓽ ꓫꓬꓽ ꓕꓱ ꓡꓱ ꓐꓯ ꓖꓶ ꓐ ꓡ꓿ ꓳ ꓡꓱ ꓙꓽ ꓗꓴꓸ ꓠꓲꓹ ꓢꓷꓸ ꓠꓲꓹ ꓕꓱ ꓟ ꓪꓴ-ꓢ ꓗꓪ ꓚꓳ ꓡ ꓥ꓿ ꓪꓴ-ꓢ ꓡꓰ ꓖꓶ ꓔ ꓟ ꓙꓽ ꓗꓴꓸ ꓠꓲꓹ ꓐꓯ ꓘꓶ ꓙꓽ ꓜꓲꓼ ꓠꓲꓹ ꓐꓯ ꓘꓶ ꓕꓱ ꓟ ꓔꓯ ꓢꓴ ꓔꓯ ꓔꓲꓽ ꓚ ꓟꓸ ꓖꓶ ꓐ ꓡ ꓟ ꓖꓶ ꓐ ꓡ ꓟ ꓒꓶꓻ ꓖꓶ ꓐ ꓡ ꓟ ꓟꓲ ꓢꓷꓸ ꓠꓲꓹ ꓔꓲꓽ ꓫꓵꓽ ꓪꓴ-ꓢ ꓡꓰ ꓖꓶ ꓡ ꓟ ꓥ꓿ ꓘꓴ ꓜꓲ ꓞꓳ ꓗꓪ ꓧꓳꓽ ꓢꓴ ꓟꓳ ꓢꓴ ꓐꓴ ꓔꓯ ꓖꓶ ꓔ ꓟ ꓡꓯꓼ ꓫꓴ ꓔꓲꓽ ꓫꓵꓽ ꓥ꓿ ꓕꓱ ꓡꓱ ꓕꓳ ꓶ 12 ꓕꓱ 28 ꓗꓪ ꓡꓳꓸ ꓠꓬꓲ ꓕꓯ ꓟꓷꓽ ꓠꓷꓹ ꓝꓸ ꓟ ꓟꓸ ꓖꓶˍ ꓟ ꓕꓱ ꓟ ꓠꓬ ꓪꓴ-ꓢ ꓗꓪ ꓐꓰ ꓡꓻˍ ꓟ ꓥ ꓢꓲ ꓠꓬꓲ ꓬꓲ ꓐꓯ ꓘꓶ ꓔꓱꓹ ꓔꓱꓹ ꓟꓳꓸ ꓖꓶ ꓐ ꓡ ꓠꓹ ꓟ ꓝꓸ ꓖꓶ ꓐ ꓡ ꓠꓹ ꓟ ꓪꓴ-ꓢ ꓡꓰ ꓖꓶˍ ꓟ ꓔꓯ ꓣꓳ ꓡꓳꓸ ꓟꓳˍ ꓥ ꓥ꓿ 13 ꓕꓱ 8 ꓝꓲꓸ ꓗꓪ ꓕꓲ ꓡꓱ 13 ꓕꓱ 8 ꓝꓲꓸ ꓗꓪ ꓐꓯˍ ꓕꓯ ꓢꓷꓸ ꓠꓲꓹ ꓡꓯꓼ ꓫꓴ ꓢꓲꓽ ꓫꓬ ꓕꓳ ꓶ ꓐꓳ ꓓꓳ ꓡꓰ ꓕꓯ ꓡꓳꓹ ꓬꓳ ꓐꓯˍ ꓟ ꓡꓰ ꓐꓰ ꓗꓹ ꓥ ꓥ꓿ ꓪꓴ-ꓢ ꓡꓰ ꓔꓱꓹ ꓔꓱꓹ ꓢꓷꓸ ꓠꓲꓹ ꓖꓶ ꓩꓴ ꓡ ꓟ ꓙꓽ ꓜꓲꓼ ꓠꓲꓹ ꓔꓱꓹ ꓔꓱꓹ ꓖꓶ ꓩꓴ ꓡ ꓟ ꓠꓬ ꓠꓬꓲꓸ ꓠꓬꓲ ꓠꓬ ꓟꓬꓽ ꓠꓬꓲ ꓣꓳ ꓐꓱ ꓶ ꓠꓬ ꓢꓲꓽ ꓫꓬ ꓕꓳ ꓶ ꓕꓱ ꓟ ꓠꓯꓸꓼ ꓗꓪ ꓙꓳˍ ꓥ ꓥ꓿ ꓣꓳ ꓕꓱ ꓟ ꓔꓯ ꓧꓪ ꓠꓬꓲ ꓟꓲꓹ ꓠꓬꓲ ꓢꓲ ꓠꓬꓲ ꓬꓲ ꓟꓸ ꓟꓲ ꓒꓶꓻ ꓣꓳ ꓕꓱ ꓡꓱ ꓬꓰˍ ꓟ ꓗꓪ ꓐꓰ ꓟꓬꓽ ꓠꓬꓲ ꓟꓬꓽ ꓠꓬꓲ ꓢꓷꓸ ꓡ ꓐ ꓡ ꓥ ꓥ꓿ ꓢꓷꓸ ꓠꓲꓹˍ ꓟꓲ ꓢꓲꓽ ꓫꓬ ꓕꓳ ꓶ ꓠꓯꓸꓼ ꓗꓪ ꓙꓳˍ꓾ ꓙꓽ ꓜꓲꓼ ꓠꓲꓹˍ ꓟꓲ ꓢꓲꓽ ꓫꓬ ꓕꓳ ꓶ ꓠꓯꓸꓼ ꓗꓪ ꓙꓳˍ꓾ ꓙꓽ ꓗꓴꓸ ꓠꓲꓹˍ ꓟꓲ ꓢꓲꓽ ꓫꓬ ꓕꓳ ꓶ ꓕꓱ ꓟ ꓠꓯꓸꓼ ꓗꓪ ꓙꓳˍ ꓥ꓿ ꓣꓳ ꓧꓪ ꓟꓲꓹ ꓠꓬꓲ ꓔꓯ ꓟꓲꓹ ꓠꓬꓲ ꓟ ꓡꓰ ꓐꓰ ꓧꓪ ꓟꓳꓻ ꓡꓰˍ ꓥ ꓥ꓿ ꓑꓳꓽ ꓚꓳꓸ ꓢꓴ ꓪꓰꓸ ꓚꓳꓸ ꓢꓴ ꓕꓱ ꓟ ꓔꓯ ꓡꓳꓸ ꓠꓬꓲ ꓕꓯ ꓕꓲ ꓐꓱ ꓠꓬ ꓚꓳꓸ ꓢꓴ ꓠꓬꓲ ꓟꓽ ꓪ ꓙꓳ꓾ ꓖꓳꓼ ꓢꓴ ꓟ ꓪ ꓬꓰˍ ꓙꓳ꓿ ꓚꓳꓸ ꓢꓴ ꓟ ꓠꓬ ꓚꓳꓸ ꓟꓶ ꓔ ꓫꓵꓽ ꓚꓳꓸ ꓖꓶ ꓚꓳꓸ ꓕꓱ ꓟ ꓬꓲ ꓒꓵꓽ ꓟ ꓟꓽ ꓟꓲ ꓓꓳ ꓡ ꓥ ꓗꓪ ꓚꓳꓸ ꓡꓳ ꓗꓷ ꓔ ꓟ ꓑꓶꓸ ꓓꓴ ꓗꓸ ꓠꓯꓸ ꓢꓲ ꓖꓼ ꓟꓬꓹ ꓢꓴ ꓕꓱ ꓟ ꓢꓷꓸ ꓢꓴ ꓟ ꓠꓲ ꓟꓲ ꓔꓯꓹ ꓬꓰ ꓠꓴ꓿ ꓪꓴ-ꓢ ꓐꓯ ꓘꓶˍ ꓟꓲ ꓕꓱ ꓡꓱ ꓗꓹ ꓥ ꓥ꓿ ꓣꓳ ꓕꓱ ꓡꓱ ꓵ ꓕꓱ ꓡꓱ ꓢꓳ ꓕꓱ ꓡꓱ ꓡꓳꓹ ꓬꓰ ꓢꓲ ꓠꓬꓲ ꓬꓲ ꓒꓵꓽ ꓶ ꓠꓯꓸ ꓟ ꓚꓲ ꓘꓶꓽ ꓣꓳ ꓟꓽ ꓟꓲ ꓓꓳ ꓡ꓿ ꓪꓴꓸ ꓡꓰ ꓟꓲ ꓡꓯꓼ ꓫꓴ ꓕꓱ ꓟ ꓙꓳ ꓐꓷˍ ꓠꓬ ꓕꓱ ꓟ ꓠꓯꓸꓼ ꓗꓪ ꓕꓱ ꓞꓹ ꓟ ꓪꓴ-ꓢ ꓬꓲ ꓙꓽ ꓗꓴꓸ ꓠꓲꓹ ꓙꓽ ꓜꓲꓼ ꓠꓲꓹ ꓢꓷꓸ ꓠꓲꓹ ꓕꓱ ꓟ ꓔꓯ ꓟꓲ ꓓꓳ ꓡ ꓥ ꓥ꓿ ꓠꓬꓲꓸ ꓠꓬꓲ ꓢꓲꓽ ꓫꓬ ꓕꓳ ꓶ ꓗꓪ ꓟꓲ ꓠ ꓗꓹ ꓥ ꓥ꓿ ꓡꓯꓼ ꓟꓲ ꓘꓴ ꓜꓲ ꓞꓳ ꓕꓲ ꓖ ꓕꓲ ꓟ ꓗꓪ ꓡꓳꓸ ꓠꓬ ꓕꓯ ꓠꓬ ꓢꓲꓽ ꓫꓬ ꓕꓳ ꓶ ꓗꓪ ꓟꓽ ꓟꓲ ꓟꓲ ꓪꓴ-ꓢ ꓡꓰ ꓔꓱꓹ ꓔꓱꓹ ꓕꓱ ꓡꓱ ꓖꓶ ꓩꓴ ꓡꓳ ꓫꓵꓽ ꓙꓳˍ ꓥ ꓕꓱ ꓡꓱ ꓐꓯ ꓢꓴˍ ꓟꓲ ꓮꓽ ꓘꓶꓸ ꓙꓳ ꓥ ꓥ꓿ ꓧꓪꓽ ꓒꓴ ꓒ ꓕꓲ ꓖ ꓕꓲ ꓣꓳ ꓟ ꓔꓯ ꓔꓱꓹ ꓠꓬꓲ ꓕꓯ ꓪꓴ-ꓢ ꓔꓯ ꓖꓪ ꓖꓬ ꓙꓳ ꓠꓬꓲ ꓗꓳ ꓓꓱꓽ ꓖꓬ ꓫꓵꓽ ꓟꓽ ꓥ ꓥ꓿ ꓬꓲ ꓦ ꓟ ꓕꓱ ꓡꓱ ꓖꓰ ꓢꓲ ꓠꓬꓲ ꓙꓽ ꓜꓲꓼ ꓠꓲꓹ ꓙꓽ ꓗꓴꓸ ꓠꓲꓹ ꓟ ꓪꓴ-ꓢ ꓚ ꓣꓴ ꓬꓰˍ ꓙꓳ꓿ ꓬꓲ ꓪꓽ ꓠꓬ ꓕꓱ ꓡꓱ ꓚ ꓔꓬ ꓥ꓾ ꓕꓱ ꓡꓱ ꓐꓯ ꓔꓬ ꓫꓵꓽ ꓲ-ꓕ-ꓠꓯꓼ ꓗꓪˍ ꓟꓲ ꓕꓱ ꓡꓱ ꓙꓳˍ꓿ ꓖꓳ ꓡꓱ ꓟꓲ ꓣꓳ ꓚꓲ ꓛꓬ ꓣꓳ ꓕꓲ ꓣꓳ ꓡꓰ ꓕꓲ ꓣꓳ ꓕꓱ ꓡꓱ ꓬꓰ ꓟꓽ ꓠ ꓥ꓿ ꓪꓴ-ꓢ ꓡꓰ ꓣꓳ ꓔꓯ ꓕꓱ ꓡꓱ ꓙꓽ ꓗꓴꓸ ꓠꓲꓹ ꓟꓴꓽ ꓗꓪ ꓗꓪ ꓧꓳꓽ ꓙꓰ ꓢꓲ ꓟꓽ ꓖꓶ ꓡ꓿ ꓖꓳ ꓡꓱ ꓟꓲ ꓬꓲ ꓐꓯ ꓘꓶ ꓠꓯꓸꓼ ꓗꓪ ꓣꓳ ꓔꓯ ꓗꓶ ꓔ ꓖꓶ ꓥ꓿ ꓐꓯ ꓘꓶ ꓕꓱ ꓟ ꓔꓯ ꓣꓳ ꓧꓪ ꓠꓬꓲ ꓟꓲ ꓠꓬꓲ ꓔꓯ ꓕꓲ ꓐꓱ ꓔꓯ ꓟꓬꓽ ꓠꓬꓲ ꓙꓽ ꓜꓲꓼ ꓡ ꓝꓲˍ ꓥꓳ꓾ ꓟꓬꓽ ꓠꓬꓲ ꓢꓷꓸ ꓡ ꓝꓲˍ ꓥꓳ꓿ ꓙꓽ ꓜꓲꓼ ꓠꓲꓹ ꓙꓽ ꓗꓴꓸ ꓠꓲꓹ ꓕꓱ ꓟ ꓗꓪ ꓢꓲꓽ ꓫꓬ ꓕꓳ ꓶ ꓠꓯꓸꓼ ꓗꓪ ꓕꓱ ꓞꓹ ꓥꓳ ꓥ꓿ ꓖꓳ ꓡꓱ ꓟꓲ ꓕꓱ ꓗꓪ ꓚꓳ ꓟꓽ ꓟꓲ ꓓꓳ ꓡ ꓕꓯ ꓪꓴ-ꓢ ꓔꓯ ꓓꓰꓽ ꓪꓽ ꓘꓴ ꓙꓽ ꓜꓲꓼ ꓠꓲꓹ ꓬꓲ ꓡꓰ ꓖꓶ ꓡ ꓥꓳ꓾ ꓢꓷꓸ ꓠꓲꓹ ꓟꓲ ꓬꓲ ꓡꓰ ꓖꓶ ꓡ ꓥꓳ꓿ ꓘꓶꓽ ꓫꓵꓽ ꓡꓱ ꓗꓪ ꓡꓳꓸ ꓠꓬꓲ ꓕꓯ ꓓ-ꓠꓲ-ꓡꓲ ꓐꓰ ꓛꓳꓽ ꓒꓯꓹ ꓢ ꓣꓳ ꓥ꓿ ꓔꓯ ꓕꓲ ꓧꓳꓽ ꓟ ꓠꓬ ꓢꓷꓸ ꓠꓲꓹ ꓢꓴ ꓓꓯꓽ ꓢ ꓞꓲ ꓝꓸ ꓙꓳˍ ꓙꓳ ꓥ꓿ ꓮꓸ ꓫꓵ ꓑꓶꓸ ꓓꓴ ꓞꓲ ꓝꓸ ꓙꓳ ꓡꓳ ꓥ꓿ ꓕꓲ ꓓꓶꓽ ꓢꓳ ꓠꓬꓲ ꓫꓵ꓾ ꓕꓲ ꓡꓲꓹ ꓢꓳ ꓠꓬꓲ ꓫꓵ꓿ ꓠꓱꓸ ꓐꓯꓼ ꓢꓷꓸ ꓠꓲꓹ ꓙꓳ ꓒ ꓟꓬ ꓥ ꓟꓲ ꓪꓽ ꓐꓰ ꓕꓲ ꓪꓺꓼ ꓢꓳ ꓔꓬ ꓫꓵ꓿ ꓖꓳ ꓡꓱ ꓟꓲ ꓢ ꓘꓳꓼ ꓢꓳ ꓗꓷ ꓗꓸ ꓠꓯꓸ ꓜꓽ ꓠꓬꓲ ꓕꓯ ꓓ-ꓠꓲ-ꓡꓲ ꓐꓰ ꓛꓳꓽ ꓒꓯꓹ ꓐꓴ ꓠꓬ ꓞꓲ ꓝꓸ ꓢꓷꓸ ꓔ ꓥ ꓠꓴ꓿ ꓮ ꓡꓲ ꓢꓲ ꓔꓲ ꓗꓷ ꓡꓰ ꓕꓲ ꓠꓬ ꓓ-ꓠꓲ-ꓡꓲ ꓐꓴ ꓠꓬ ꓪꓴ-ꓢ ꓙꓵꓽ ꓗ ꓔꓯ ꓟꓽ ꓛꓬ ꓡꓰ ꓥ꓿ ꓜꓽ ꓓꓴ ꓓꓳ ꓓꓴ ꓑꓶꓸ ꓓꓴ ꓪꓴ-ꓢ ꓔꓯ ꓛꓬ ꓡꓰ ꓝꓲ ꓠꓲꓹ ꓟꓽ ꓫꓵ꓿ ꓪ ꓔꓲ ꓜꓽ ꓫꓵꓽ ꓟꓽ ꓜꓽ ꓣꓳ꓿ ꓪ ꓔꓲ ꓜꓽ ꓫꓵꓽ ꓠꓬ ꓪꓴ-ꓢ ꓡꓰ ꓟꓽ ꓫꓬ ꓐꓯˍ ꓟ ꓜꓽ ꓫꓵꓽ ꓮ ꓟꓬ ꓙꓳˍ ꓟꓽ ꓫꓵ ꓥ꓿ ꓓꓳ ꓫꓵꓽ ꓥ ꓟꓲ ꓪꓴ-ꓢ ꓡꓰ ꓓꓳ ꓟꓽ ꓓ ꓐꓯˍ ꓟ ꓮ ꓟꓬ ꓫꓵꓽ ꓙꓳˍ ꓟꓽ ꓢꓷ꓿ ꓖꓳ ꓡꓱ ꓠꓬꓲ ꓟꓽ ꓠꓱ ꓥꓪ ꓠꓴꓽ ꓔꓯ ꓠꓬ ꓳ ꓒꓬꓽ ꓡꓰ ꓖꓶ ꓡꓯ ꓕꓱ ꓡꓱ ꓐꓯˍ ꓥ꓿ ꓳ ꓒꓬꓽ ꓕꓱ ꓟ ꓞꓲ ꓠꓬꓲ ꓜꓽ ꓙꓳ ꓥ ꓪ꓿ ꓥꓪ ꓠꓴꓽ ꓔꓯ ꓞꓲ ꓠꓬꓲ ꓜꓽ ꓝꓲ ꓡꓯ꓿ ꓞꓲ ꓠꓬꓲ ꓠꓯꓸꓼ ꓗꓪ ꓔꓱꓹ ꓠꓬꓲ ꓔꓯ ꓳ ꓒꓬꓽ ꓜꓽ ꓢꓴ ꓐꓰ ꓪ ꓔꓲ ꓜꓽ ꓫꓵꓽ ꓜꓽ ꓢꓴ ꓟ ꓠꓬ ꓳ ꓒꓬꓽ ꓜꓽ ꓢꓴ ꓟꓬꓽ ꓠꓬꓲ ꓡꓳꓸ ꓐꓲ ꓐꓲ ꓮꓽ ꓗꓹ ꓠꓴ꓿ ꓳ ꓒꓬꓽ ꓡꓰ ꓜꓽ ꓢꓴ ꓢꓷꓸ ꓠꓲꓹ ꓢ ꓘꓳꓼ ꓢꓳ ꓗꓷ ꓠꓬ ꓞꓲ ꓚ ꓢꓴ ꓓꓯꓽ ꓢ ꓞꓲ ꓚ ꓓꓻ ꓠꓴ꓿ ꓕꓱ ꓟ ꓠꓬ ꓪꓴ-ꓢ ꓗꓪ ꓚꓳ ꓡ ꓫꓵꓽ ꓥ꓾ ꓬꓲ ꓚꓲ ꓛꓬ ꓗꓪ ꓚꓳ ꓟꓽ ꓥ ꓐꓯ ꓫꓵꓽ ꓥ꓿ ꓡ ꓞꓳ ꓓꓯꓽ ꓢꓲ ꓗꓪ ꓞꓲ ꓚ꓾ ꓢꓴ ꓓꓯꓽ ꓢꓲ ꓗꓪ ꓞꓲ ꓚ ꓢꓷꓸ ꓠꓲꓹ ꓙꓳ ꓡꓰ ꓟ ꓕꓱ ꓟ ꓠꓬ ꓪꓴ-ꓢ ꓡꓰ ꓬꓰ ꓫꓵꓽ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓪꓴ-ꓢ ꓬꓲ ꓙꓵꓽ ꓗ ꓔꓯ ꓛꓳ ꓢꓲ ꓠꓬꓲ ꓙꓵꓽ ꓗ ꓕꓱ ꓟ ꓠꓯꓸꓼ ꓗꓪ ꓠ ꓡꓳꓸ ꓒꓵꓽ ꓛꓳ ꓢꓲ ꓪꓴ-ꓢ ꓬꓲ ꓙꓽ ꓗꓴꓸ ꓠꓲꓹ ꓢꓷꓸ ꓠꓲꓹ ꓔꓯ ꓣꓳ ꓧꓪꓸ ꓐꓷˍ ꓠꓬ ꓠꓯꓸ ꓟ ꓚꓲ ꓘꓶꓽ ꓬꓲ ꓡꓰ ꓣꓳ ꓔꓯ ꓖꓶ ꓡ ꓥꓳ꓿ ꓬꓲ ꓞꓲ ꓚ ꓟꓲ ꓙꓽ ꓜꓲꓼ ꓡ ꓟ ꓢꓷꓸ ꓠꓲꓹ ꓣꓳ ꓔꓯ ꓖꓶ ꓡ ꓥꓳ ꓥ꓿ ꓮ ꓟꓶ ꓠꓬ ꓢꓲꓽ ꓫꓬ ꓟ ꓦ ꓐꓲ ꓞꓹ ꓐꓯˍ ꓟ ꓕꓱ ꓕꓲ ꓘꓶꓽ ꓔꓯ ꓡꓳ ꓠꓬꓲ ꓡꓯ ꓥ꓿ ꓢꓲꓽ ꓫꓬ ꓕꓳ ꓗꓪ ꓢꓲꓽ ꓫꓬ ꓟ ꓦ ꓐꓲ ꓞꓹ ꓝꓲ ꓕꓱ ꓡꓱ ꓐꓯˍ ꓟ ꓙꓳˍ ꓥ ꓥ꓿ ꓢꓲꓽ ꓫꓬ ꓟ ꓦ ꓐꓲ ꓞꓹ ꓠꓯꓹ ꓟ ꓥ꓿ ꓬꓲ-ꓩꓴ-ꓢꓴ 5 ꓕꓱ 18 ꓝꓲ꓿ ꓙꓲ ꓒꓶꓽ ꓓꓳ ꓢꓲ ꓠꓬꓲ ꓐꓬ ꓡꓰ ꓢꓴ ꓙꓳˍ ꓙꓳ꓿ ꓖꓳ ꓡꓱ ꓠꓬꓲ ꓠꓴ ꓪꓽ ꓠꓬ ꓙꓲ ꓒꓶꓽ ꓬꓲꓼ ꓢꓴ ꓠꓬ ꓕꓽ ꓬꓰ꓿ ꓮꓸ ꓫꓵ ꓬꓰ ꓐꓯˍ꓾ ꓢꓲꓽ ꓫꓬ ꓟ ꓦ ꓐꓲ ꓞꓹ ꓝꓲ ꓙꓳ꓿ ꓙꓲ ꓒꓶꓽ ꓮꓸ ꓫꓵ ꓔꓯ ꓐꓯˍ꓾ ꓙꓲ ꓒꓶꓽ ꓡꓰ ꓮ ꓡꓲ ꓬꓰ ꓡ꓿ ꓬꓲꓼ ꓡ ꓥ ꓥ꓿ ꓙꓲ ꓒꓶꓽ ꓓꓳ ꓠꓬ ꓬꓲꓼ ꓡ꓿ ꓬꓲꓼ ꓡ ꓗꓸ ꓠꓯꓸ ꓡꓰ ꓗꓷ ꓡꓰ ꓙꓲ ꓒꓶꓽ ꓕꓱ ꓟ ꓡꓰ ꓙꓲꓽ ꓡ ꓥ ꓥ꓿ ꓙꓲ ꓒꓶꓽ ꓡꓰ ꓙꓲꓽ ꓡ ꓟꓽ ꓙꓲꓽ ꓡ꓿ ꓣꓳ ꓓꓵꓽ ꓙˍ ꓟ ꓡꓰ ꓐꓰ ꓣꓳ ꓬꓲ ꓠꓲꓹ ꓫꓵˍ ꓟ ꓡꓰ ꓐꓰ ꓬꓰ ꓟꓽ ꓠ ꓥ꓿ ꓔꓱꓹ ꓔꓱꓹ ꓙꓰ ꓠꓲꓹ ꓫꓵˍ ꓔꓱꓹ ꓔꓱꓹ ꓙꓰ ꓟꓽ ꓠ ꓥ꓿ ꓖꓪ ꓐꓬꓱꓽ ꓕ ꓶꓻ ꓢꓲꓽ ꓫꓬ ꓕꓳ ꓪ ꓕꓱ ꓡꓱ ꓐꓯˍ ꓥ꓿ ꓙ ꓖꓴ ꓫꓱꓹ ꓖꓳ ꓡꓱ ꓖꓳ ꓟ ꓣꓳ ꓓꓵꓽ ꓙ ꓡꓰ ꓓꓵꓽ ꓙ ꓟ ꓕꓲ ꓫꓵꓽ ꓬꓲ ꓠꓲꓹ ꓫꓵˍ ꓟ ꓡꓰ ꓣꓳ ꓬꓰ ꓟꓽ ꓓꓳ ꓡ꓿ ꓙꓲ ꓒꓶꓽ ꓡꓰ ꓙꓲꓽ ꓡ ꓫꓵꓽ ꓥ ꓥ꓿ ꓙꓲ ꓒꓶꓽ ꓬꓲꓼ ꓢꓴ ꓔꓯ ꓠꓬ ꓙꓲ ꓒꓶꓽ ꓡꓰ ꓙꓲꓽ ꓫꓵꓽ꓿ ꓙꓲ ꓒꓶꓽ ꓡꓰ ꓙꓲꓽ ꓡ ꓕꓯ ꓣꓳ ꓚꓲ ꓛꓬ ꓓꓵꓽ ꓙ ꓔ ꓟ ꓟꓲ ꓣꓳ ꓬꓰ ꓟꓽ ꓠ꓿ ꓙꓲ ꓒꓶꓽ ꓡꓰ ꓮ ꓡꓲ ꓙꓲꓽ ꓔ ꓠꓬ ꓖꓳ ꓟ ꓡꓰ ꓐꓰ ꓙꓰˍ ꓥꓳ꓿ ꓖꓳ ꓡꓱ ꓠꓬꓲ ꓙꓲ ꓒꓶꓽ ꓕꓽ ꓙꓲꓽ ꓝꓲ ꓙꓳ꓿ ꓣꓳ ꓔꓯ ꓠꓬ ꓙꓲ ꓒꓶꓽ ꓡꓰ ꓕꓽ ꓙꓲꓽ ꓝꓲ꓿ ꓦ ꓡꓱ ꓢꓴ ꓐꓴ ꓔꓯ ꓠꓬ ꓙꓲ ꓒꓶꓽ ꓕꓽ ꓙꓲꓽ ꓝꓲ ꓕꓱ ꓡꓱ ꓐꓯˍ ꓥ꓿ ꓮ ꓕꓽ ꓙꓲ ꓒꓶꓽ ꓕꓱ ꓟ ꓚꓵ ꓚꓵ ꓐꓯ ꓕꓯ ꓢꓲꓽ ꓫꓬ ꓕꓳ ꓗꓪ ꓛꓱꓼ ꓡꓱꓼ ꓙꓲ ꓢꓲ ꓐꓯ ꓫꓵꓽ ꓥ ꓥ꓿ ꓛꓱꓼ ꓡꓱꓼ ꓙꓲ ꓐꓯ ꓕꓯ ꓕꓱ ꓟ ꓙꓲ ꓒꓶꓽ ꓥ ꓟꓽ ꓥ ꓥ꓿ ꓪꓽ ꓔꓯ ꓐꓯ ꓫꓵꓽ ꓟꓽ ꓥ ꓥ꓿ ꓮ ꓟꓶ ꓞꓲꓼ ꓫꓬ ꓕꓳ ꓗꓪ ꓠꓬ ꓪꓽ ꓖꓶ ꓐꓳ ꓔ ꓮ ꓟꓶ ꓪꓽ ꓐꓯ ꓟ ꓠꓬ ꓙꓲ ꓔꓬ ꓪꓴꓽ ꓔꓬ ꓟ ꓠꓬ ꓙꓲ ꓒꓶꓽ ꓥ ꓥ꓿ ꓙꓲ ꓒꓶꓽ ꓚꓬꓼ ꓔ ꓫꓵꓽ꓿ ꓮ ꓕꓯ ꓛꓱꓼ ꓡꓱꓼ ꓙꓲ ꓐꓯ ꓟ ꓕꓱ ꓟ ꓠꓽ ꓠꓲ ꓛꓱꓼ ꓡꓱꓼ ꓢꓶꓽ ꓗꓪ ꓐꓰ ꓠꓬꓲꓸ ꓔ ꓫꓵꓽ꓿ ꓓꓲꓽ ꓛꓲˍ ꓟꓲ ꓟꓽ ꓗꓷ ꓔ꓾ ꓙꓲ ꓒꓶꓽ ꓗꓷ ꓫꓵꓽˍ ꓟꓲ ꓮꓸ ꓫꓵˍ ꓟꓲ ꓟꓽ ꓗꓷ ꓔ꓿ ꓖꓳ ꓡꓱˍ ꓟꓲ ꓟꓶ ꓫꓵꓸ ꓫꓵꓸ ꓗꓷ ꓔ ꓕꓯ ꓙꓲꓽ ꓡ ꓫꓵꓽ꓿ ꓙꓲꓽ ꓡ ꓢꓲ ꓠꓬꓲ ꓓꓳ ꓕꓯ ꓠꓯ ꓬꓲꓼ ꓡ ꓫꓵꓽ꓿ ꓬꓲꓼ ꓡ ꓕꓯ ꓙꓲ ꓒꓶꓽ ꓕꓲ ꓡꓱˍ ꓥꓳ꓿ ꓙꓲ ꓒꓶꓽ ꓬꓰˍ ꓟ ꓡꓰ ꓐꓰ ꓬꓲꓼ ꓡ ꓥꓳ꓿ ꓙꓲ ꓒꓶꓽ ꓡꓰ ꓙꓲꓽˍ ꓟ ꓡꓰ ꓐꓰ ꓙꓲꓽ ꓡ ꓥꓳ꓿ ꓖꓳ ꓡꓱ ꓠꓬ ꓦ ꓡꓱ ꓢꓴ ꓐꓴ ꓔꓯ ꓠꓬ ꓙꓲ ꓒꓶꓽ ꓟ ꓠꓲ ꓕꓽ ꓙꓲꓽ ꓝꓲ꓾ ꓛꓱꓼ ꓡꓱꓼ ꓙꓲ ꓟ ꓠꓲ ꓕꓽ ꓙꓲꓽ ꓝꓲ ꓐꓯ ꓫꓵꓽ ꓥ꓿ ꓠꓴ ꓙꓲ ꓒꓶꓽ ꓡꓰ ꓙꓲꓽ ꓡ꓾ ꓙꓲ ꓒꓶꓽ ꓡꓰ ꓬꓲꓼ ꓡ ꓕꓯ ꓠꓬ ꓪꓴ-ꓢ ꓠꓲꓹ ꓡꓶꓽ ꓟ ꓛꓳ ꓟꓽ ꓠ ꓥ꓿ ꓙꓲ ꓒꓶꓽ ꓠꓲꓹ ꓡꓶꓽ ꓛꓳ ꓠ ꓗꓹ ꓡ ꓫꓵꓽ꓿ ꓛꓱꓼ ꓡꓱꓼ ꓙꓲ ꓠꓲꓹ ꓡꓶꓽ ꓛꓳ ꓠ ꓗꓹ ꓡ ꓫꓵꓽ꓿ ꓪꓴ-ꓢ ꓟꓽ ꓠꓲꓹ ꓒꓴˍ ꓟ ꓬꓰ ꓓꓳ ꓡ ꓫꓵꓽ꓿ ꓥꓪ ꓑꓶꓸ ꓓꓴ ꓙꓲ ꓒꓶꓽ ꓬꓰˍ ꓟ꓾ ꓙꓲ ꓒꓶꓽ ꓡꓰ ꓙꓲꓽˍ ꓟ ꓬꓲ ꓛꓲ ꓠꓬ ꓦ ꓡꓱ ꓢꓴ ꓐꓴ ꓔꓯ ꓮꓽ ꓟ ꓡꓰ ꓙꓲꓽ ꓝꓲ ꓐꓯˍ ꓥ꓿ ꓢꓲꓽ ꓫꓬ ꓟ ꓦ ꓡꓰ ꓙꓲꓽ ꓝꓲ ꓐꓲ ꓞꓹ ꓐꓯˍ ꓟ ꓕꓱ ꓟ ꓔꓯ ꓐꓯˍ ꓥ ꓥ꓿ ꓙꓲ ꓒꓶꓽ ꓬꓲꓼ ꓢꓴ ꓠꓯꓸꓼ ꓗꓪ ꓠꓬ ꓙꓲ ꓒꓶꓽ ꓐꓲ ꓞꓹ ꓫꓵꓽ꓿ ꓛꓱꓼ ꓡꓱꓼ ꓙꓲ ꓬꓲꓼ ꓢꓴ ꓠꓯꓸꓼ ꓗꓪ ꓠꓬ ꓛꓱꓼ ꓡꓱꓼ ꓙꓲ ꓐꓲ ꓞꓹ ꓫꓵꓽ꓿ ꓮ ꓡꓲ ꓟꓲ ꓦ ꓡꓱ ꓢꓴ ꓥꓳ ꓐꓯ ꓠꓬ ꓪꓴ-ꓢ ꓤ ꓠꓱ ꓥꓳ ꓐꓯ ꓠꓬ ꓪꓴ-ꓢ ꓦ ꓐꓲ ꓞꓹ ꓝꓲ ꓙꓳ꓿ ꓢꓲꓽ ꓫꓬ ꓟ ꓦ ꓐꓲ ꓞꓹ ꓝꓲ꓿ ꓢꓲꓽ ꓫꓬ ꓟ ꓦ ꓐꓲ ꓞꓹ ꓟ ꓠꓬ ꓫꓵꓽ ꓔꓯ ꓐꓯ ꓔꓯ ꓢꓲꓽ ꓫꓬ ꓟ ꓦ ꓡꓰ ꓙꓵꓽ ꓢꓲ ꓕꓱ ꓡꓱ ꓐꓯˍ ꓫꓵꓽ ꓥ꓿ ꓢꓲꓽ ꓫꓬ ꓟ ꓦ ꓡꓰ ꓙꓵꓽ ꓔꓬ ꓢꓴ ꓕꓲ ꓣꓳ ꓥꓳ ꓐꓯ ꓠꓬ ꓮ ꓡꓲ ꓥ ꓐꓯ ꓔꓯ ꓗꓪ ꓢꓴ ꓔꓯ ꓟꓸ ꓟꓲ ꓟꓴ ꓗꓪ ꓟꓴ ꓗꓪ ꓖꓪ ꓙꓳ꓿ ꓪꓴ-ꓢ ꓔꓯ ꓫꓱꓸ ꓖꓶˍ ꓙꓳ ꓥ꓿ ꓪꓴ-ꓢ ꓔꓯ ꓫꓱꓸ ꓖꓶˍ ꓟ ꓪꓴ-ꓢ ꓔꓯ ꓓꓳꓹ ꓟꓴˍ ꓟ ꓟꓴꓽ ꓗꓪ ꓖꓪ ꓢꓲ ꓕꓲ ꓣꓳ ꓛꓳ ꓕꓲ ꓣꓳ ꓘꓶꓸ ꓖꓶ ꓡꓯꓽ ꓘꓳˍ ꓠꓴ꓿ ꓙꓲ ꓒꓴ ꓬꓲꓼ ꓢꓴ ꓖꓳ ꓡꓱ ꓬꓰ ꓐ ꓡ꓿ ꓬꓰ ꓟꓽ ꓐ ꓡ꓿ ꓖꓼ ꓐꓯ ꓡꓯꓽ ꓘꓳ꓾ ꓖꓼ ꓔꓲꓸ ꓡꓯꓽ ꓘꓳ ꓥ꓾ ꓖꓼ ꓓꓶꓽ ꓡꓯꓽ ꓘꓳ꓿ ꓕꓱ ꓡꓱ ꓡꓰ ꓬꓰ ꓥꓳ ꓙꓲ ꓒꓴ ꓬꓲꓼ ꓐꓷˍ ꓠꓬ ꓐꓲ ꓞꓹ ꓐꓯˍ ꓟ ꓕꓱ ꓕꓲ ꓘꓶꓽ ꓥ꓿ ꓕꓱ ꓐꓲ ꓞꓹ ꓐꓯˍ ꓟ ꓕꓱ ꓕꓲ ꓘꓶꓽ ꓚꓲ ꓥꓳꓽ ꓗꓪ ꓠꓬ ꓒ-ꓡꓯ-ꓣꓳ-ꓢꓲ-ꓔꓯ ꓕꓱ ꓡꓱ ꓐꓯ ꓔ ꓥ꓿ ꓒ-ꓡꓯ-ꓣꓳ-ꓢꓲ-ꓔꓯ ꓐꓯ ꓕꓽ ꓬꓲ ꓟꓸ ꓟꓲ ꓟ ꓠꓬ ꓙꓲꓽ ꓡ ꓥ ꓐꓱ ꓫꓵꓽ꓿ ꓬꓲ ꓡꓰ ꓠꓴ ꓔꓯ ꓕꓱ ꓡꓱ ꓣꓴ ꓞꓳ ꓦ ꓡ꓿ ꓠꓴ ꓬꓰ ꓠꓲꓹ ꓫꓸ ꓪ ꓡꓰ ꓬꓰ ꓟꓽ ꓠ꓾ ꓠꓴ ꓡꓵ ꓠꓲꓹ ꓫꓸ ꓪ ꓡꓰ ꓡꓵ ꓟꓽ ꓠ꓿ ꓬꓲ ꓠꓬ ꓡꓲ ꓬꓰ ꓠꓬ ꓖꓳ ꓡꓱ ꓬꓰ ꓠ ꓡꓳ꓿ ꓬꓲ ꓡꓲ ꓝꓲ ꓖꓳ ꓡꓱ ꓬꓰ ꓠ ꓡꓳ꓿ ꓕꓱ ꓡꓱ ꓗꓹ ꓟ ꓔꓯ ꓐꓯˍ ꓥ꓿ ꓖꓳ ꓡꓱ ꓠꓬ ꓢꓲꓽ ꓫꓬ ꓟ ꓦ ꓡꓰ ꓙꓲꓽ ꓔ ꓢꓴ ꓕꓲ ꓣꓳ ꓠꓬ꓾ ꓢꓲꓽ ꓫꓬ ꓟ ꓦ ꓐꓲ ꓞꓹ ꓢꓴ ꓕꓲ ꓣꓳ ꓠꓬ ꓮ ꓡꓲ ꓕꓲ ꓟ ꓟ ꓬꓲ ꓠꓲꓹ ꓡꓶꓽ ꓛꓳ ꓬꓰ꓿ ꓢꓲꓽ ꓫꓬ ꓟ ꓦ ꓪꓴ-ꓢ ꓬꓲ ꓠꓲꓹ ꓡꓶꓽ ꓛꓳ ꓬꓰ ꓥ ꓥ꓿ ꓣꓳ ꓠꓲꓹ ꓡꓶꓽ ꓔꓯ ꓟꓽ ꓛꓳ ꓐꓯ ꓫꓵ ꓖꓳ ꓕꓯ ꓠꓬ ꓧꓪꓽ ꓠꓲꓹ ꓡꓶꓽ ꓔꓯ ꓟꓽ ꓛꓳ꓾ ꓣꓳ ꓚꓲ ꓛꓬ ꓠꓲꓹ ꓡꓶꓽ ꓔꓯ ꓟꓽ ꓛꓳ꓾ ꓪꓴ-ꓢ ꓬꓲ ꓠꓲꓹ ꓡꓶꓽ ꓔꓯ ꓟ ꓔꓯ ꓛꓳ ꓥ꓿ ꓞꓳ ꓙꓳˍ ꓥ ꓟꓲ ꓮꓽ ꓟ ꓠꓲꓹ ꓒꓴˍ ꓪ ꓡꓰ ꓞꓳ ꓙꓳˍ꓿ ꓪꓴ-ꓢ ꓠꓲꓹ ꓒꓴˍ ꓪ ꓡꓰ ꓞꓳ ꓙꓳˍ ꓥ꓿ ꓢꓲꓽ ꓫꓬ ꓟ ꓦ ꓡꓰ ꓧꓪꓽˍ ꓟ ꓡꓰ ꓐꓰ ꓞꓳ ꓙꓳˍ ꓥ ꓥ꓿ ꓫꓸ ꓕꓱˍ ꓥ ꓟꓲ ꓮꓽ ꓟ ꓠꓲꓹ ꓒꓴ ꓠ ꓫꓸ ꓕꓱˍ꓿ ꓪꓴ-ꓢ ꓠꓲꓹ ꓒꓴˍ ꓟ ꓫꓸ ꓕꓱˍ ꓥ꓿ ꓢꓲꓽ ꓫꓬ ꓟ ꓦ ꓡꓰ ꓬꓲꓼ ꓠꓬꓲꓸ ꓖꓶˍ ꓟ ꓡꓰ ꓐꓰ ꓫꓸ ꓕꓱˍ ꓥ꓿ ꓖꓳ ꓡꓱ ꓠꓬ ꓮꓽ ꓟ ꓐꓰ ꓧꓳꓹ ꓡꓰˍ꓿ ꓪꓴ-ꓢ ꓐꓰ ꓧꓳꓹ ꓡꓰˍ ꓥ꓿ ꓖꓳ ꓡꓱ ꓠꓬ ꓪꓴ-ꓢ ꓦ ꓡꓰ ꓙꓵꓽ ꓔ ꓢꓴ ꓕꓲ ꓣꓳ꓾ ꓪꓴ-ꓢ ꓦ ꓐꓲ ꓞꓹ ꓢꓴ ꓕꓲ ꓣꓳ ꓠꓬ ꓪꓴ-ꓢ ꓐꓰ ꓧꓳꓹ ꓡꓰˍ꓿ ꓪꓴ-ꓢ ꓠꓲꓹ ꓒꓴˍ ꓟ ꓡꓰ ꓐꓰ ꓞꓳ ꓙꓳˍ꓿ ꓫꓸ ꓕꓱˍ ꓥ ꓟꓲ ꓞꓳ ꓙꓳˍ ꓥ ꓟꓲ ꓪꓴ-ꓢ ꓠꓲꓹ ꓒꓴˍ ꓟ ꓒꓬꓱꓼ ꓡ ꓥ꓿ ꓕꓲ ꓡꓱ ꓕꓳ ꓶ 2 ꓕꓱ 9 ꓝꓲꓸ ꓗꓪ ꓐꓰ 3 ꓕꓱ 4 ꓝꓲꓸ ꓗꓪ ꓛꓲ ꓠꓬ ꓧꓪꓽ ꓠꓲꓹ ꓡꓶꓽ ꓔꓯ ꓟꓳꓸ ꓐꓯ ꓔ ꓥ ꓥ꓿ ꓪꓴ-ꓢ ꓦ ꓡꓰ ꓟꓽ ꓙꓲꓽ ꓔꓬ ꓢꓴ ꓕꓲ ꓣꓳ ꓔꓯ ꓟꓳꓸ꓿ ꓪꓴ-ꓢ ꓦ ꓡꓰ ꓟꓽ ꓙꓲꓽ ꓔꓬ ꓟ ꓡ ꓞꓳ ꓕꓲ ꓣꓳ ꓥꓳ ꓐꓯ ꓠꓬ ꓮꓸ ꓫꓵ ꓠꓲꓹ ꓡꓶꓽ ꓛꓳ ꓔꓬ꓾ ꓧꓪꓽ ꓠꓲꓹ ꓡꓶꓽ ꓛꓳˍ ꓥ꓿ ꓖꓳ ꓡꓱ ꓠꓬꓲ ꓪꓴ-ꓢ ꓦ ꓡꓰ ꓙꓲꓽ ꓔꓬ ꓢꓴ ꓕꓲ ꓣꓳ ꓠꓬ ꓦ ꓠꓲꓹ ꓡꓶꓽ ꓛꓳˍ ꓥ ꓓꓳ꓿ ꓧꓪꓽ ꓠꓲꓹ ꓡꓶꓽ ꓗꓪ ꓐꓰ ꓢꓯꓸ ꓔꓬ ꓠꓬ ꓪꓴ-ꓢ ꓠꓲꓹ ꓒꓴˍ ꓟꓽ ꓠꓲꓹ ꓒꓴ꓿ ꓪꓴ-ꓢ ꓦ ꓟꓲ ꓟꓽ ꓐꓲ ꓞꓹ꓿ ꓪꓴ-ꓢ ꓦ ꓡꓰ ꓬꓲ ꓔꓯ ꓟꓽ ꓧꓳꓽ ꓔꓬ ꓟꓽ ꓙꓲꓽ ꓔꓬ ꓐꓯ ꓠꓬꓲ ꓥ꓿ ꓖꓳ ꓡꓱ ꓠꓬꓲ ꓦ ꓠꓲꓹ ꓡꓶꓽ ꓗꓪ ꓐꓰ ꓢꓯꓸ ꓔꓬ ꓟ ꓔꓯ ꓪꓴ-ꓢ ꓮꓽ ꓘꓶꓸ ꓠꓲꓹ ꓒꓴ ꓥ꓿ ꓠꓬꓲꓸ ꓠꓬꓲ ꓣꓳ ꓔꓲ ꓗꓪ ꓔꓬ ꓢꓴ ꓕꓲ ꓣꓳ ꓡꓰ ꓕꓲ ꓣꓳ ꓘꓳꓼ ꓫꓵꓽ ꓗꓪ ꓣꓳ ꓧꓪꓸ ꓧꓪ ꓛꓲ ꓡ ꓟ ꓡꓰ ꓐꓰ ꓮ ꓟꓶ ꓖꓳ ꓑꓳꓸˍ ꓟꓲ ꓧꓪꓸ ꓧꓪ ꓪꓴ-ꓢ ꓠꓯꓸꓼ ꓗꓪ ꓗꓳꓸ ꓪ ꓠꓽ ꓟ ꓠꓬ ꓪꓴ-ꓢ ꓠꓲꓹ ꓡꓶꓽ ꓛꓳ ꓢꓲ ꓠꓬꓲ ꓪꓴ-ꓢ ꓦ ꓕꓱ ꓟ ꓡꓰ ꓣꓳ ꓔꓯ ꓙꓲꓽ ꓝꓲ ꓠ ꓗꓹ ꓥ꓿ ꓪꓴ-ꓢ ꓦ ꓡꓰ ꓧꓳꓽˍ ꓟ ꓠꓯꓸꓼ ꓗꓪ ꓢꓯꓸ ꓔꓬ ꓠ ꓗꓹ ꓥ ꓥ꓿ ꓬꓲ ꓪꓴꓸ ꓕꓲ ꓘꓶꓽ ꓗꓪ ꓥ ꓢꓲꓽ ꓫꓬ ꓟ ꓦ ꓐꓲ ꓞꓹ ꓝꓲ ꓐꓯˍ ꓟ ꓬꓲ ꓪꓴꓸ ꓕꓲ ꓘꓶꓽ ꓗꓪ ꓐꓯ ꓠꓲꓹ ꓫꓵˍ ꓟ ꓠꓬ ꓕꓲ ꓡꓱꓽ ꓢ ꓕꓱ ꓕꓲ ꓝꓲꓸ ꓗꓪ ꓐꓰ ꓢ ꓝꓲꓸ ꓗꓪ ꓥ꓿ ꓧꓪꓽ ꓗꓪ ꓟ ꓡ ꓞꓳ ꓥ ꓢꓰꓽ ꓡꓳ ꓙꓳ꓿ ꓮꓸ ꓫꓵ ꓐꓲ ꓞꓹ ꓥ꓾ ꓧꓪꓽ ꓠꓲꓹ ꓡꓶꓽ ꓐꓲ ꓞꓹ ꓥ ꓥ꓿ ꓚꓲ ꓛꓬ ꓠꓲꓹ ꓡꓶꓽ ꓧꓪꓽ ꓠꓲꓹ ꓡꓶꓽ ꓟꓲ ꓠꓯ ꓗꓪ ꓟ ꓬꓲ ꓫꓱꓹ ꓐꓲ ꓞꓹ ꓫꓵꓽ꓿ ꓦ ꓡꓱ ꓢꓴ ꓥ ꓫꓵꓽ ꓟꓽ ꓦ ꓡꓱ ꓢꓴ ꓔꓯ ꓐꓯ ꓫꓵꓽ ꓟꓽ ꓥ ꓥ꓿ ꓦ ꓡꓱ ꓢꓴ ꓕꓲ ꓣꓳ ꓥ ꓢꓲ ꓠꓬꓲ ꓪꓴ-ꓢ ꓠꓲꓹ ꓡꓶꓽ ꓗꓪ ꓟꓽ ꓞꓳ ꓙꓳ ꓔꓬ ꓠꓴ꓿ ꓧꓪꓽ ꓠꓲꓹ ꓡꓶꓽ ꓗꓪ ꓟꓽ ꓦ ꓡꓱ ꓢꓴ ꓕꓲ ꓡꓬꓸ ꓞꓳ ꓙꓳ ꓔꓬ ꓠꓴ꓿ ꓮꓸ ꓫꓵ ꓡꓰ ꓙꓲꓽ ꓔ ꓥ꓾ ꓧꓪꓽ ꓡꓰ ꓙꓲꓽ ꓔ ꓫꓵꓽ꓿ ꓧꓪꓽ ꓠꓲꓹ ꓡꓶꓽ ꓡꓰ ꓙꓲꓽ ꓔ ꓫꓵꓽ꓿ ꓖꓳ ꓡꓱ ꓠꓬꓲ ꓧꓪꓽ ꓠꓲꓹ ꓡꓶꓽ ꓡꓰ ꓙꓲꓽ ꓔ ꓥ ꓐꓯ ꓕꓯ ꓟꓽ ꓦ ꓡꓱ ꓢꓴ ꓔꓯ ꓐꓯ ꓫꓵꓽ ꓟꓽ ꓥ꓿ ꓦ ꓡꓱ ꓢꓴ ꓠꓬꓲ ꓟꓽ ꓦ ꓡꓱ ꓢꓴ ꓡꓰ ꓐꓰ ꓞꓳ ꓙꓳ ꓔꓬ ꓟ꓾ ꓟꓽ ꓦ ꓡꓱ ꓢꓴ ꓕꓲ ꓡꓲꓸ ꓫꓸ ꓕꓱˍ ꓟ꓾ ꓟꓽ ꓦ ꓡꓱ ꓢꓴ ꓕꓲ ꓡꓲꓸ ꓢꓯꓸ ꓔꓬ ꓟ ꓕꓱ ꓟ ꓔꓯ ꓐꓯˍ ꓥ꓿ ꓖꓳ ꓡꓱ ꓠꓬ ꓒꓳ-ꓡꓳ ꓡꓰ ꓐꓯ ꓠꓬ ꓧꓪꓽ ꓗꓪ ꓟ ꓥ ꓣꓳ꓿ ꓧꓪꓽ ꓗꓪ ꓟ ꓠꓬ ꓦ ꓗꓪ ꓟꓽ ꓪꓴꓽ ꓡ ꓢꓴ ꓔꓯ ꓐꓯ ꓔꓬ ꓥ ꓥ꓿ ꓦ ꓗꓪ ꓟꓽ ꓪꓴꓽ ꓡ ꓔꓬ ꓦ ꓡꓱ ꓢꓴ ꓐꓴ ꓪꓴꓽ ꓡ ꓙꓲꓽ ꓙꓳˍ ꓟ ꓡꓰ ꓐꓰ ꓟꓽ ꓪꓴꓽ ꓡ ꓔꓬ꓿ ꓦꓲ-ꓡꓲ-ꓥꓳ ꓗꓪ ꓧꓪꓽ ꓐꓯˍ ꓟ ꓕꓱ ꓕꓲ ꓘꓶꓽ ꓠꓬ ꓢ-ꓗꓲ-ꓗꓳ ꓕꓱ ꓡꓱ ꓐꓯ ꓔ ꓥ꓿ ꓢ-ꓗꓲ-ꓗꓳ ꓐꓯ ꓕꓯ ꓧꓪꓽ ꓡꓰ ꓙꓲꓽ ꓔ ꓥ ꓐꓯ ꓫꓵꓽ꓿ ꓦ ꓡꓱ ꓢꓴ ꓠꓬ ꓬꓰ ꓔꓬ ꓧꓪꓽ ꓡꓰ ꓔꓯ ꓙꓲꓽ ꓔ ꓫꓵꓽ꓿ ꓧꓪꓽ ꓠꓲꓹ ꓡꓶꓽ ꓡꓰ ꓙꓲꓽ ꓔ ꓟ ꓠꓯꓸꓼ ꓗꓪ ꓢꓯꓸ ꓔꓬ ꓞꓳ ꓙꓳ ꓔꓬ ꓫꓵꓽ꓿ ꓫꓸ ꓕꓱˍ ꓟ ꓟꓲ ꓧꓪꓽ ꓠꓲꓹ ꓡꓶꓽ꓾ ꓞꓳ ꓙꓳˍ ꓟ ꓟꓲ ꓧꓪꓽ ꓠꓲꓹ ꓡꓶꓽ꓾ ꓜꓽˍ ꓟ ꓓꓳꓻˍ ꓟ ꓟꓲ ꓧꓪꓽ ꓠꓲꓹ ꓡꓶꓽ ꓕꓱ ꓡꓱ ꓗꓹ ꓫꓵꓽ꓿ ꓪꓴ-ꓢ ꓟꓽ ꓠꓲꓹ ꓒꓴˍ ꓟ ꓠꓯꓸꓼ ꓗꓪ ꓞꓳ ꓙꓳ ꓔꓬ ꓫꓵꓽ꓿ ꓕꓱ ꓡꓱ ꓬꓰ ꓙꓲꓽ ꓟꓽ ꓙꓳ ꓙꓳ꓿ ꓮ ꓡꓲ ꓬꓰ ꓠ ꓗꓹ ꓐꓯˍ꓾ ꓪꓴꓽ ꓡ ꓠ ꓗꓹ꓾ ꓢꓷꓸ ꓡ ꓠ ꓗꓹ꓾ ꓓꓯ ꓡ ꓠ ꓗꓹ ꓥ ꓐꓯˍ ꓫꓵꓽ꓿ ꓣꓳ ꓦ ꓡꓱ ꓢꓴ ꓐꓴ ꓒꓬꓱꓼ ꓡ ꓠꓬ꓿ ꓖꓳ ꓡꓱ ꓠꓬꓲ ꓧꓪꓽ ꓠꓲꓹ ꓡꓶꓽ ꓕꓱ ꓟ ꓠꓬ ꓣꓳ ꓮ ꓡꓲ ꓬꓰ ꓩꓴ ꓠ ꓗꓹ ꓫꓵꓽ ꓥ꓾ ꓡꓱꓸ ꓩꓴ ꓠ ꓗꓹ ꓫꓵꓽ꓿ ꓐꓲ ꓗꓴꓸ ꓓꓵ ꓕꓱꓼ ꓪ ꓡꓰ ꓥ꓾ ꓕꓱꓼ ꓩꓴ ꓠ ꓗꓹ ꓫꓵꓽ꓿ ꓮ ꓕꓯ ꓬꓲ ꓫꓵꓼ ꓬꓲ ꓫꓵꓼ ꓑꓶꓸ ꓡꓰ ꓠ ꓗꓹ ꓫꓵꓽ꓿ ꓬꓲ ꓡꓱ ꓟ ꓔꓱꓸ ꓦ ꓕꓯ ꓢꓲꓽ ꓫꓬ ꓟ ꓦ ꓟ ꓙꓲꓽ ꓟꓽ ꓠꓸ ꓙꓳ ꓥ꓿ ꓮ ꓡꓲ ꓐꓯ ꓠꓬ ꓬꓲ ꓡꓱ ꓟ ꓐꓰ ꓢꓲꓽ ꓫꓬ ꓟ ꓦ ꓠꓬ ꓟꓲ ꓔꓯ ꓟꓲ ꓥ ꓫꓵꓽ꓿ ꓬꓰ-ꓢꓴ ꓡꓰ ꓧꓪꓽ ꓮ ꓡꓲ ꓥ ꓧꓪꓽ ꓙꓲ ꓡꓱꓸ ꓟꓸ ꓟꓲ ꓐꓯ ꓔ ꓫꓵꓽ ꓙꓳ ꓥ ꓥ꓿ ꓧꓪꓽ ꓙꓲ ꓡꓱꓸ ꓬꓲ ꓫꓵꓼ ꓬꓲ ꓡꓵ ꓕꓱ ꓡꓱ ꓙꓳˍ ꓠꓬꓲ꓿ ꓮ ꓕꓯ ꓛꓱꓼ ꓡꓱꓼ ꓙꓲˍ ꓟꓲ ꓬꓲ ꓫꓵꓼ ꓬꓲ ꓡꓵ ꓙꓳˍ ꓠꓬꓲ꓿ ꓮ ꓕꓯ ꓛꓱꓼ ꓡꓱꓼ ꓙꓲ ꓬꓲ ꓫꓵꓼ ꓟ ꓟꓶ ꓕꓯ ꓧꓪꓽ ꓙꓲ ꓡꓱꓸ ꓬꓲ ꓐꓲꓽ ꓟ ꓗꓪ ꓗꓷ ꓓ ꓐꓯ ꓗꓷ ꓟꓽ ꓓ ꓙꓳ ꓐꓶꓽ ꓡ ꓥ ꓙꓳ ꓥ꓿ ꓧꓪꓽ ꓙꓲ ꓡꓱꓸ ꓡꓰ ꓐꓶꓽ ꓡꓰ ꓛꓱꓼ ꓡꓱꓼ ꓙꓲ ꓟ ꓡꓰ ꓓꓳꓹ ꓟꓴ ꓪ꓿ ꓡꓯ ꓛꓱꓼ ꓡꓱꓼ ꓙꓲ ꓬꓲ ꓫꓵꓼ ꓥꓳ ꓐꓯ ꓠꓬ ꓧꓪꓽ ꓙꓲ ꓡꓱꓸ ꓬꓲ ꓫꓵꓼ ꓗꓪ ꓗꓷ ꓕꓱ ꓡꓱ ꓐꓯ ꓠꓬ ꓛꓱꓼ ꓡꓱꓼ ꓙꓲ ꓬꓲ ꓫꓵꓼ ꓧꓪꓽ ꓙꓲ ꓡꓱꓸ ꓬꓲ ꓫꓵꓼ ꓕꓱ ꓟ ꓠꓬ ꓢꓲꓽ ꓫꓬ ꓟ ꓦ ꓐꓲ ꓞꓹ ꓟ ꓡ ꓞꓳ ꓫꓵꓼ ꓣꓱꓽ ꓟ ꓕꓱ ꓟ ꓔꓯ ꓔꓯꓹ ꓔ ꓠꓬꓲ꓿ ꓧꓪꓽ ꓙꓲ ꓡꓱꓸ ꓬꓲ ꓐꓲꓽ ꓠꓬ ꓡ ꓞꓳ ꓡꓵ ꓔꓯ ꓔꓯꓹ ꓔ ꓠꓬꓲ꓿ ꓡ ꓞꓳ ꓡꓵ ꓠꓯꓸꓼ ꓗꓪ ꓡ ꓞꓳ ꓫꓵꓼ ꓟ ꓗꓷ ꓟꓽ ꓠ ꓕꓱ ꓡꓱ ꓐꓯ ꓫꓵꓽ ꓥ꓿ ꓡ ꓞꓳ ꓡꓵ ꓟ ꓡꓱꓸ ꓦ ꓗꓷ ꓢꓲ ꓡ ꓞꓳ ꓫꓵꓼ ꓠꓯꓸꓼ ꓗꓪ ꓗꓷ ꓠ ꓔ꓿ ꓖꓳ ꓡꓱ ꓠꓬꓲ ꓢꓲꓽ ꓫꓬ ꓟ ꓦ ꓐꓲ ꓞꓹ ꓝꓲ ꓠ ꓗꓹ ꓥ꓿ ꓢꓲꓽ ꓫꓬ ꓟ ꓦ ꓐꓲ ꓞꓹ ꓟ ꓢꓲꓽ ꓫꓬ ꓟ ꓦ ꓡꓰ ꓙꓲˍ ꓟ ꓕꓱ ꓟ ꓠꓬꓲꓽ ꓫꓵꓽ ꓕꓲ ꓫꓵꓽ ꓗꓪ ꓠꓬ ꓪꓴ-ꓢ ꓔꓯ ꓣꓱꓽ ꓙˍ ꓟ ꓟꓬꓱꓽ ꓐꓲ ꓚ ꓞꓹ ꓥ ꓥ꓿ ꓢꓲꓽ ꓫꓬ ꓟ ꓦ ꓐꓲ ꓞꓹ ꓢꓴ ꓠꓬ ꓪꓴ-ꓢ ꓔꓯ ꓣꓱꓽ ꓙˍ ꓟ ꓟꓬꓱꓽ ꓗꓪ ꓢꓯꓼ ꓕꓵꓼˍ ꓥ꓿ ꓮ ꓡꓲ ꓐꓯ ꓠꓬ ꓝꓲ ꓓꓴ ꓕꓳ ꓶ 4 ꓕꓱ 31 ꓗꓪ ꓣꓳ ꓡꓳꓸ ꓠꓬꓲ ꓕꓯ ꓝꓲ ꓓꓴ ꓐꓴ ꓟꓸ ꓟꓲ ꓟꓸ ꓟꓽ ꓑꓶꓸ ꓕꓲ ꓝꓲꓸ ꓗꓷ ꓡꓰˍ ꓥ ꓥ꓿ ꓙꓲ-ꓢꓴ ꓫꓵꓻ ꓢꓲ ꓢꓯꓸ ꓡ ꓟ ꓟꓸ ꓟꓲ ꓕꓱ ꓟ ꓚ ꓕꓯ ꓟꓸ ꓟꓲ ꓕꓱ ꓟ ꓚ ꓟꓽ ꓓ ꓙꓳ꓿ ꓐꓱ ꓓꓴꓽ ꓗꓪ ꓐꓱ ꓠꓬꓲ ꓓꓶꓽ ꓠꓬꓲ ꓔꓲꓸ ꓠꓬꓲ ꓕꓱ ꓡꓱ ꓬꓰˍ ꓥ ꓥ꓿ ꓖꓳ ꓕꓯ ꓝꓲ ꓓꓴ ꓐꓴ ꓠꓬ ꓦꓲ ꓕꓲ ꓦꓲ ꓗꓪ ꓔꓬ ꓢꓲ ꓪꓽ ꓘꓴ ꓔꓬ ꓕꓯ ꓢꓲꓽ ꓫꓬ ꓟ ꓦ ꓐꓲ ꓡꓳ ꓙꓳ꓿ ꓢꓲꓽ ꓫꓬ ꓟ ꓐꓲ ꓡꓰ ꓟ ꓢꓷꓸ ꓡꓰ ꓓꓴ ꓮꓸ ꓫꓵ ꓙꓳˍ꓿ ꓢꓲꓽ ꓫꓬ ꓟ ꓦ ꓡ ꓟ ꓢꓷꓸ ꓡꓰ ꓓꓴ ꓕꓲ ꓠꓬ ꓦꓲ ꓓꓵ ꓡ ꓙꓳ ꓥ꓿ ꓬꓲ ꓪꓽ ꓪꓽ ꓘꓴ ꓔꓬ ꓟ ꓦꓲ ꓖꓳ ꓟ ꓓꓵ ꓡ ꓙꓳ꓿ ꓠꓬꓲꓽ ꓫꓵꓽ ꓕꓲ ꓫꓵꓽ ꓠꓬ ꓮꓸ ꓫꓵ ꓢꓷꓸ ꓡꓰ ꓓꓴ ꓙꓳˍ꓿ ꓑꓶꓸ ꓑꓶꓸˍ ꓡꓰ ꓟꓸ ꓟꓲ ꓚ ꓙꓰˍ ꓥ ꓥ꓿ ꓠꓲꓹ ꓪꓴꓽ ꓪꓴꓽˍ ꓡꓰ ꓟꓸ ꓟꓲ ꓚ ꓙꓰˍ ꓫꓵꓽ꓿ ꓕꓽ ꓚ ꓐꓯˍ ꓟꓲ ꓪꓽ ꓡꓽ ꓞꓳ ꓐꓯˍ ꓟ ꓔꓯ ꓟꓽ ꓠ ꓠꓹ ꓙꓳ꓿ ꓪꓴ-ꓢ ꓐꓯˍ ꓟ ꓔꓯ ꓠ ꓡꓳꓸ ꓓꓴ ꓥ꓿ ꓕꓱ ꓡꓱ ꓐꓯ ꓢꓲ ꓠꓬꓲ ꓢꓯꓼ ꓟꓬ ꓔꓶ ꓠꓬꓲ ꓑꓶꓸ ꓑꓶꓸˍ ꓡꓰ ꓪꓴ-ꓢ ꓐꓯ ꓘꓶ ꓚ ꓙꓰˍ ꓟ ꓕꓱ ꓟ ꓠꓬ ꓪꓴ-ꓢ ꓦ ꓐꓬ ꓠꓬꓲ ꓥ꓿ ꓖꓳ ꓡꓱ ꓠꓬꓲ ꓪꓴ-ꓢ ꓦ ꓐꓬ ꓟ ꓕꓱ ꓟ ꓠꓬ ꓣꓳ ꓞꓳ ꓙꓳ ꓠꓹ ꓟ ꓡꓰ ꓟꓽ ꓥ꓿ ꓬꓲ ꓫꓵꓽ ꓑꓶꓸ ꓡꓰ ꓠꓹ ꓟ ꓡꓰ ꓟꓽ ꓥ꓿ ꓬꓲ ꓫꓵꓽ ꓑꓶꓸ ꓡꓰ ꓟ ꓠꓯꓸꓼ ꓗꓪ ꓞꓳ ꓙꓳ ꓢꓲ ꓠꓬꓲ ꓪꓴ-ꓢ ꓟꓬꓱꓽ ꓬꓰ ꓠꓹ ꓟ ꓥ꓿ ꓪꓴ-ꓢ ꓟꓬꓱꓽ ꓕꓱ ꓟ ꓠꓬ ꓬꓲ ꓫꓵꓽ ꓑꓶꓸ ꓡꓰ ꓟ ꓟꓬꓱꓽ ꓥ꓿ ꓟꓬꓱꓽ ꓕꓱ ꓟ ꓗꓪ ꓢꓲꓽ ꓫꓬ ꓟ ꓦ ꓐꓲ ꓞꓹ ꓠ ꓗꓹ ꓥ꓿ ꓝꓲ ꓓꓴ ꓕꓳ ꓶ 9 ꓕꓱ 17 ꓝꓲꓸ ꓗꓪˍ ꓟꓲ ꓙꓳˍ ꓥ ꓥ꓿ ꓝꓮꓲ ꓠꓬ 20 ꓝꓲꓸ ꓗꓪˍ ꓟꓲ ꓙꓳˍ ꓥ꓿ ꓝꓲ ꓓꓴ ꓒꓳ-ꓡꓳ ꓪꓴ-ꓢ ꓟꓸ ꓟꓲ ꓟꓸ ꓙꓬ ꓕꓯ ꓙꓳ ꓙꓳˍ ꓡꓰ ꓟꓸ ꓔ꓿ ꓑꓶꓸ ꓑꓶꓸ ꓡꓰ ꓠꓲꓹ ꓪꓴꓽ ꓪꓴꓽ ꓡꓰ ꓟꓸ ꓙꓽ ꓥ꓿ ꓟꓽ ꓙꓲ ꓠꓬꓲ ꓫꓵꓽ ꓟꓵꓽ ꓗꓪ ꓙꓰˍ ꓥ꓿ ꓟꓽ ꓢꓷꓸ ꓠꓬꓲ ꓫꓵꓽ ꓡ ꓞꓳ ꓐꓰ ꓙꓻ ꓡꓯꓽ ꓘꓳˍ ꓥ꓿ ꓜꓲꓼ ꓦꓲ ꓗꓪ ꓙꓰ ꓢꓲ ꓠꓬꓲ ꓠꓲꓹ ꓪꓴꓽ ꓪꓴꓽ ꓡꓰ ꓬꓴ-ꓔ ꓡ ꓞꓳ ꓐꓴ ꓔꓯ ꓚ ꓟꓸ ꓖꓶˍ ꓥ꓿ ꓕꓱ ꓟ ꓠꓬ ꓪꓴ-ꓢ ꓦ ꓐꓲ ꓞꓹ ꓠꓬꓲ ꓥ꓿ ꓠꓬꓲꓸ ꓠꓬꓲ ꓣꓳ ꓐꓴˍ ꓟꓲ ꓪꓴ-ꓢ ꓦ ꓣꓳ ꓠꓯꓸꓼ ꓗꓪ ꓔꓬ ꓠ ꓗꓹ ꓥ꓿ ꓖꓳ ꓡꓱ ꓠꓬ ꓪꓴ-ꓢ ꓦ ꓐꓲ ꓐꓯˍ ꓟ ꓕꓱ ꓟ ꓠꓬ ꓝꓮꓲ ꓕꓲ ꓘꓶꓽ ꓪ ꓐꓯˍ ꓕꓯ ꓠꓬ ꓕꓵꓼ ꓪ ꓥ ꓥ꓿ ꓕꓵꓼ ꓪ ꓐꓯˍ ꓕꓯ ꓢꓲ ꓐꓲ ꓞꓹ ꓠꓯꓼ ꓡꓳ ꓐꓯˍ ꓕꓯ ꓠꓴ ꓟ ꓠꓬ ꓕꓵꓼ ꓪ ꓥ ꓥ꓿ ꓕꓵꓼ ꓪ ꓠꓬ ꓮ ꓡꓲ ꓫꓵꓽ ꓔꓯ ꓐꓯˍ ꓟꓽ ꓬꓰ ꓟꓽ ꓓ ꓥ꓿ ꓟꓽ ꓬꓰ ꓕꓯ ꓛꓬ ꓡꓰ ꓫꓵꓽ꓿ ꓟꓽ ꓬꓰ ꓕꓯ ꓠꓬ ꓛꓬ ꓒꓵꓽ ꓙꓳˍ ꓫꓵꓽ꓿ ꓬꓰ ꓠ ꓗꓹ ꓫꓵꓽ ꓕꓲ ꓫꓵꓽ ꓔꓯ ꓐꓯˍ ꓫꓵꓽ꓿ ꓦ ꓡꓱ ꓢꓴ ꓐꓴ ꓣꓳ ꓕꓲ ꓣꓳ ꓡꓰ ꓕꓲ ꓣꓳ ꓔꓯ ꓠꓬ ꓪꓴ-ꓢ ꓦ ꓡꓰ ꓔꓳꓹ ꓠꓷꓼ ꓔ ꓥ ꓥ꓿ ꓮ ꓡꓲ ꓕꓲ ꓠꓬꓲ ꓗꓪ ꓛꓲ ꓔꓳꓹ ꓠꓷꓼ ꓔ ꓐꓯˍ ꓫꓴꓹ ꓣꓴˍ ꓟ ꓕꓲ ꓠꓬꓲ ꓗꓪ ꓛꓲ꓾ ꓢꓲ ꓒꓽ ꓔꓯ ꓟꓳꓻˍ ꓟ ꓖꓳ ꓕꓲ ꓠꓬꓲ ꓗꓪ ꓛꓲ ꓔꓳꓹ ꓠꓷꓼ ꓔ ꓙꓳ꓿ ꓔꓳꓹ ꓠꓷꓼ ꓔ ꓐꓯ ꓔ ꓫꓵꓽ ꓔꓯ ꓐꓯˍ ꓢꓽ ꓔ ꓥ ꓐꓯ ꓫꓵꓽ꓿ ꓪꓴ-ꓢ ꓡꓰ ꓢꓽ ꓔ ꓫꓵꓽ꓿ ꓕꓱ ꓟ ꓠꓬ ꓥꓪ ꓡ ꓞꓳ ꓥ꓾ ꓕꓱ ꓟ ꓠꓬ ꓥꓪ ꓤ ꓠꓱ ꓥ ꓐꓯˍ ꓟ ꓪꓴ-ꓢ ꓡꓰ ꓢꓽ ꓔ ꓫꓵꓽ꓿ ꓪꓴ-ꓢ ꓡꓰ ꓢꓽ ꓔ ꓟ ꓕꓱ ꓕꓲ ꓪꓽ ꓕꓱ ꓕꓲ ꓣꓳ ꓪꓴ-ꓢ ꓦ ꓐꓲ ꓠ ꓗꓹ ꓫꓵꓽ꓿ ꓪꓴ-ꓢ ꓦ ꓢꓲꓽ ꓫꓬ ꓟ ꓦ ꓣꓳ ꓠꓯꓸꓼ ꓗꓪ ꓐꓲ ꓞꓹ ꓝꓲ ꓐꓯˍ ꓟ ꓠꓬ ꓕꓵꓼ ꓪ ꓥ ꓥ꓿ ꓔꓳꓹ ꓠꓷꓼ ꓔ ꓢꓴ ꓖꓳ ꓕꓲ ꓣꓳ ꓠꓯꓸꓼ ꓗꓪ ꓪꓴ-ꓢ ꓡꓰ ꓬꓲ ꓦ ꓐꓲ ꓞꓹ ꓝꓲ ꓕꓱ ꓡꓱ ꓐꓯˍ ꓟ ꓠꓬ ꓕꓵꓼ ꓪ ꓥ ꓥ꓿ ꓖꓳ ꓡꓱ ꓠꓬ ꓕꓵꓼ ꓪ ꓥ ꓕꓯ ꓠꓬ ꓬꓯꓼ ꓟꓲ ꓓ ꓟꓽ ꓬꓯꓼ ꓟꓲ ꓓ ꓕꓱ ꓡꓱ ꓟꓽ ꓥ ꓥ꓿ ꓟꓽ ꓬꓰ ꓕꓯ ꓛꓬ ꓒꓵꓽ ꓟꓶˍ ꓫꓵꓽ ꓥ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓪꓴ-ꓢ ꓤ ꓠꓱ ꓕꓲ ꓣꓳ ꓡꓰ ꓕꓲ ꓣꓳ ꓠꓬ ꓮꓸ ꓫꓵ ꓐꓲ ꓠ ꓗꓹ꓾ ꓢꓲꓽ ꓫꓬ ꓟ ꓦ ꓐꓲ ꓠ ꓗꓹ ꓥ꓿ ꓢꓲꓽ ꓫꓬ ꓟ ꓦ ꓐꓲ ꓐꓯˍ ꓟ ꓢꓲꓽ ꓫꓬ ꓟ ꓦ ꓡꓰ ꓙꓵꓽ ꓝꓲ ꓐꓯ ꓫꓵꓽ ꓥ ꓥ꓿ ꓛꓱꓽ ꓛꓱꓽ ꓶꓹ ꓶꓹ ꓠꓲ ꓕꓱ ꓡꓱ ꓬꓰ ꓐꓯ ꓫꓵꓽ ꓟꓽ ꓥ ꓥ꓿ ꓕꓲ ꓐꓱ ꓠꓬ ꓠꓴ ꓪꓽ ꓢꓲꓽ ꓫꓬ ꓟ ꓦ ꓟꓽ ꓟꓶ ꓢꓲꓽ ꓛꓱꓽ ꓟꓽ ꓗꓴꓸ ꓕꓱ ꓡꓱ ꓐꓯ ꓢꓴ ꓙꓳˍ ꓥꓳ꓿ ꓠꓴ ꓪꓽ ꓥꓳꓽ ꓫꓵꓽ ꓡꓰ ꓕꓱ ꓟꓽ ꓗꓴꓸ ꓪꓴ-ꓢ ꓦ ꓟꓽ ꓐꓲ ꓢꓲꓽ ꓕꓱ ꓡꓱ ꓐꓯ ꓢꓴ ꓙꓳˍ ꓥꓳ꓿ ꓪ ꓡꓰ ꓟꓲ ꓪꓴ-ꓢ ꓕꓳ ꓶ ꓗꓪ ꓐꓯ ꓠꓬ ꓐꓲ ꓞꓹ ꓝꓲ ꓐꓯˍ ꓟ ꓕꓱ ꓕꓲ ꓘꓶꓽ ꓔꓯ ꓣꓳ ꓬꓲ ꓟꓸ ꓟꓲ ꓟꓲ ꓠꓬꓲ ꓕꓯ ꓠꓬ ꓛꓱꓽ ꓠꓬꓲ ꓶꓹ ꓠꓬꓲ ꓬꓰ ꓥꓳꓽ ꓫꓵꓽ ꓕꓱ ꓐꓯ ꓟꓽ ꓥ ꓥ꓿ ꓥꓳꓽ ꓫꓵꓽ ꓕꓱ ꓟ ꓟꓲ ꓪꓴ-ꓢ ꓦ ꓣꓳ ꓠꓯꓸꓼ ꓗꓪ ꓔꓬ ꓟ ꓢꓷꓸ ꓡꓰ ꓓꓴ ꓕꓲ ꓫꓵꓽ ꓥꓳ꓿ ꓡꓯꓼ ꓫꓴ ꓮꓽ ꓟꓬꓹ ꓗꓪ ꓟ ꓕꓲ ꓫꓵꓽ ꓥꓳ꓿ ꓖꓳ ꓡꓱ ꓟꓲ ꓐꓲ ꓞꓹ ꓝꓲ ꓐꓯˍ ꓟ ꓕꓱ ꓟ ꓠꓬ ꓪꓴ-ꓢ ꓦ ꓡꓰ ꓙꓵꓽ ꓝꓲ ꓕꓱ ꓡꓱ ꓐꓯ ꓫꓵꓽ ꓢꓲ ꓥ ꓥ꓿ ꓪꓴ-ꓢ ꓦ ꓡꓰ ꓧꓳꓽˍ ꓟ ꓪꓴ-ꓢ ꓦ ꓡꓰ ꓙꓲˍ ꓟ ꓠꓯꓸꓼ ꓗꓪ ꓞꓳ ꓙꓳ ꓢꓲ ꓢꓯꓸ ꓔꓬ꓿ ꓖꓳ ꓡꓱ ꓢꓲ ꓠꓬꓲ ꓪꓴ-ꓢ ꓔꓯ ꓣꓱꓽ ꓙ ꓕꓱ ꓡꓱ ꓐꓯˍ ꓫꓵꓽ ꓥ ꓥ꓿ ꓪꓴ-ꓢ ꓟꓬꓱꓽ ꓗꓪ ꓢꓯꓼ ꓕꓵꓼ꓾ ꓪꓴ-ꓢ ꓦ ꓡꓰ ꓧꓳꓽˍ ꓟ ꓡꓰ ꓐꓰ ꓢꓯꓼ ꓕꓵꓼ ꓕꓱ ꓡꓱ ꓐꓯˍ ꓫꓵꓽ ꓥ ꓥ꓿ ꓣꓳ-ꓟ ꓕꓳ 8 ꓕꓱ 14 ꓝꓲꓸ ꓗꓪ ꓠꓬ ꓮ ꓖꓳ ꓐꓯ ꓕꓯ ꓟ ꓙꓳˍ ꓥ꓿ ꓥꓪ ꓬꓲ ꓝꓳꓺ ꓣꓳ-ꓟ 8 ꓕꓱ 14 ꓝꓲꓸ ꓗꓪ ꓪꓴ-ꓢ ꓜꓽ ꓐꓴ ꓔꓯ ꓠꓬ ꓪꓴ-ꓢ ꓦ ꓡꓰ ꓮ ꓡꓲ ꓬꓰ ꓐꓯˍ ꓧꓳꓽ ꓙꓰ ꓔꓬ ꓡꓳ ꓕꓱ ꓡꓱ ꓐꓯˍ ꓫꓵꓽ꓿ ꓧꓳꓽ ꓐꓯˍ ꓟ ꓔꓱ ꓕꓲ ꓘꓶꓽ ꓔꓯ ꓮ ꓖꓳ ꓕꓱ ꓡꓱ ꓐꓯ ꓔ ꓫꓵꓽ꓿ ꓪꓴ-ꓢ ꓜꓽ ꓥꓳ ꓐꓯˍ ꓠꓬ ꓪꓴ-ꓢ ꓚꓱꓹ ꓗꓪ ꓖꓰ ꓠ ꓗꓹ꓾ ꓪꓴ-ꓢ ꓡꓰ ꓪꓴ-ꓢ ꓦ ꓡꓰ ꓔꓳꓹ ꓠꓷꓼ ꓔ ꓟ ꓢꓽ ꓔ ꓟ ꓪꓴ-ꓢ ꓦ ꓐꓲ ꓞꓹ ꓟ ꓪꓴ-ꓢ ꓦ ꓡꓰ ꓙꓲꓽ ꓔ ꓟ ꓡ ꓞꓳ ꓕꓲ ꓣꓳ ꓐꓯˍ ꓠꓬ ꓪꓴ-ꓢ ꓦ ꓧꓳꓽˍ ꓟ ꓗꓪ ꓖꓰ ꓠ ꓗꓹ ꓫꓵꓽ꓿ ꓪꓴ-ꓢ ꓦ ꓡꓰ ꓧꓳꓽˍ ꓟ ꓗꓪ ꓙꓰ ꓢꓴ ꓠꓬ ꓪꓴ-ꓢ ꓜꓽ ꓐꓴ ꓥ ꓠꓴ꓿ ꓮ ꓕꓯ ꓧꓳꓽ ꓐꓯˍ ꓟ ꓔꓱ ꓕꓲ ꓘꓶꓽ ꓠꓬ ꓮ ꓖꓳ꓿ ꓮ ꓖꓳ ꓐꓯˍ ꓟ ꓠꓬ ꓮ ꓫꓵ ꓔꓯ ꓐꓯ ꓕꓯ ꓟꓯꓸ ꓔꓯ ꓗꓪ ꓡꓯꓼ ꓒꓯꓹ ꓝꓸ ꓕꓯ ꓮꓽ ꓟ ꓡꓰ ꓧꓳꓽ ꓔꓯ ꓡ꓿ ꓜꓽ ꓟꓶ ꓜꓽ ꓔꓯ ꓧꓳꓽ ꓢꓴ ꓙꓳˍ ꓟ ꓥ꓿ ꓙꓳˍ ꓥꓳ ꓥ꓿ ꓔꓯ ꓧꓳꓽ ꓔꓯ ꓡ ꓥ꓿ ꓟꓯꓸ ꓡꓯꓸ ꓒ ꓔꓯ ꓡꓯꓼ ꓙꓱ ꓖꓶˍ ꓥ ꓥ꓿ ꓠꓬꓲꓸ ꓠꓬꓲ ꓣꓳ ꓐꓴ ꓟꓯꓸ ꓡꓯꓸ ꓒ ꓠꓬ ꓬꓰ-ꓢꓴ ꓥ ꓥ꓿ ꓮ ꓕꓯ ꓣꓳ ꓔꓯ ꓧꓳꓽ ꓢꓴ ꓕꓲ ꓟ ꓙꓳˍ ꓥ꓿ ꓟꓯꓸ ꓡꓯꓸ ꓒ ꓔꓯ ꓕꓱ ꓡꓱ ꓧꓳꓽ ꓝꓲ ꓖꓶ ꓢꓴ ꓮꓽ ꓟ ꓥ꓿ ꓢꓲꓽ ꓫꓬ ꓟ ꓦ ꓪꓴ-ꓢ ꓦ ꓮꓸ ꓖꓳ ꓬꓰ ꓖꓶ ꓢꓴ ꓣꓳ ꓡꓯꓼ ꓒꓯꓹ ꓗꓪ ꓕꓱ ꓡꓱ ꓜꓱꓽ ꓔ ꓢꓲ ꓠꓬꓲ ꓟꓯꓸ ꓡꓯꓸ ꓒ ꓔꓯ ꓜꓲ ꓬꓰ ꓕꓲ ꓠꓬꓲ ꓗꓪ ꓛꓲ ꓣꓳ ꓔꓯ ꓕꓱ ꓡꓱ ꓧꓳꓽ ꓝꓲ ꓖꓶ ꓢꓴ ꓔꓯ ꓟ ꓠꓬ ꓪꓴ-ꓢ ꓦ ꓥ ꓠꓴ꓿ ꓖꓳ ꓡꓱ ꓥ ꓠꓬ ꓣꓳ ꓠꓬ ꓡ ꓞꓳ ꓫꓵꓼ ꓒꓬꓱꓼ ꓡ ꓠꓬ ꓪꓴ-ꓢ ꓦ ꓐꓲ ꓞꓹ ꓝꓲ ꓠ ꓗꓹ ꓕꓱ ꓟ ꓕꓵꓼ ꓪ ꓐꓯˍ ꓟ ꓠꓬ ꓟꓯꓸ ꓡꓯꓸ ꓒ ꓔꓯ ꓜꓲ ꓬꓰ ꓟ ꓖꓳ ꓕꓲ ꓠꓬꓲ ꓗꓪ ꓛꓲ ꓪꓴ-ꓢ ꓦ ꓐꓰ ꓕꓲ ꓛꓳ ꓫꓱꓽ ꓠꓹ ꓟ ꓪꓴ-ꓢ ꓬꓲ ꓕꓵꓼ ꓪ ꓥ ꓥ꓿ ꓮ ꓕꓯ ꓟꓲ ꓐꓲ ꓞꓹ ꓝꓲ꓾ ꓮ ꓕꓯ ꓟꓲ ꓪꓴ-ꓢ ꓦ ꓡꓰ ꓙꓵꓽ ꓔ ꓝꓲ ꓣꓳ ꓔꓯ ꓕꓱ ꓡꓱ ꓐꓯ ꓔ ꓟ ꓥ ꓥ꓿ ꓖꓳ ꓡꓱ ꓠꓬꓲ ꓞꓳ ꓙꓳˍ ꓟꓲ ꓪꓴ-ꓢ ꓦ ꓠꓯꓸꓼ ꓗꓪ ꓞꓳ ꓙꓳ꓾ ꓟꓬꓱꓽ ꓬꓰˍ ꓟꓲ ꓪꓴ-ꓢ ꓦ ꓠꓯꓸꓼ ꓗꓪ ꓬꓰ ꓢꓯꓸ ꓔꓬ ꓟꓲ ꓪꓴ-ꓢ ꓦ ꓡꓰ ꓧꓪꓽ ꓟ ꓠꓯꓸꓼ ꓗꓪ ꓢꓯꓸ ꓔꓬ ꓠ ꓗꓹ ꓫꓵꓽ ꓥ ꓥ꓿ ꓝꓮꓲ ꓕꓲ ꓘꓶꓽ ꓠꓬ ꓐꓲ ꓞꓹ ꓝꓲ ꓐꓯˍ ꓟ ꓝꓮꓲ ꓕꓲ ꓘꓶꓽ ꓠꓬ ꓪꓴ-ꓢ ꓕꓵꓼ ꓪ ꓥꓳ ꓐꓯˍ ꓠꓬ ꓕꓵꓼ ꓪ ꓕꓱ ꓟ ꓔꓯ ꓣꓳ ꓮ ꓡꓲ ꓠ ꓗꓹ ꓒꓵꓽ ꓛꓳ ꓠ ꓗꓹ ꓥ꓿ ꓖꓳ ꓡꓱ ꓠꓬꓲ ꓢꓲꓽ ꓫꓬ ꓟ ꓦ ꓐꓲ ꓞꓹ ꓝꓲ ꓐꓯˍ ꓟ ꓕꓵꓼ ꓪ ꓕꓱ ꓟ ꓔꓯ ꓣꓳ ꓒꓵꓽ ꓛꓳ ꓠ ꓗꓹ ꓥ ꓕꓱ ꓡꓱ ꓐꓯˍ ꓫꓵꓽ ꓥ꓿ ꓝꓮꓲ ꓕꓲ ꓘꓶꓽ ꓗꓪ ꓠꓬ ꓣꓳ ꓖꓳ ꓓꓱ ꓔꓲꓹ ꓗꓷ ꓕꓯ ꓬꓰ-ꓢꓴ ꓔꓯ ꓙꓵꓻ ꓢꓲ ꓖꓳ ꓓꓱ ꓔꓲꓹ ꓗꓷ ꓕꓯ ꓣꓳ ꓠꓯꓸꓼ ꓗꓪ ꓔꓬ ꓡ ꓟ ꓦ ꓕꓱ ꓟ ꓠꓬ ꓣꓳ ꓔꓯ ꓔꓳꓹ ꓠꓷꓼ ꓢꓴ ꓥ ꓥ꓿ ꓕꓱ ꓟ ꓠꓬ ꓪꓴ-ꓢ ꓤ ꓠꓱ ꓥꓳ꓾ ꓪꓴ-ꓢ ꓔꓯ ꓙꓲ ꓗꓷꓳ꓾ ꓬꓰ-ꓢꓴ ꓟꓯꓸ ꓡꓯꓸ ꓟ ꓥꓳ꓾ ꓬꓰ-ꓢꓴ ꓔꓯ ꓝꓱ ꓠꓹ ꓟ ꓢ ꓔꓳꓹ ꓫꓵꓽ ꓥꓳ ꓐꓯˍ ꓟ ꓬꓲꓻ ꓙ ꓢꓴ ꓥ ꓥ꓾ ꓔꓳꓹ ꓠꓷꓼ ꓖꓶ ꓢꓴ꓿ ꓖꓳ ꓡꓱ ꓠꓬ ꓔꓳꓹ ꓠꓷꓼ ꓟꓶ ꓢꓴ ꓕꓱ ꓕꓲ ꓣꓳ ꓠꓬ ꓢꓲꓽ ꓫꓬ ꓟ ꓦ ꓐꓲ ꓞꓹ ꓐꓯˍ ꓟ ꓕꓵꓼ ꓪ ꓕꓱ ꓟ ꓔꓯ ꓒꓵꓽ ꓛꓳ ꓢꓲ ꓠꓬꓲ ꓞꓳ ꓙꓳ ꓠ ꓗꓹ ꓫꓵꓽ ꓥ꓿ ꓟꓯꓸ ꓡꓯꓸ ꓟ ꓔꓯ ꓧꓳꓽ ꓢꓴ ꓡꓰ ꓧꓳꓽˍ ꓟ ꓠꓯꓸꓼ ꓗꓪ ꓟꓯꓸ ꓡꓯꓸ ꓒ ꓔꓯ ꓜꓲꓻ ꓬꓰˍ ꓟ ꓕꓲ ꓠꓬꓲ ꓗꓪ ꓛꓲ ꓕꓱ ꓡꓱ ꓢꓲꓽ ꓫꓬ ꓟ ꓦ ꓚꓱꓹ ꓗꓪ ꓫꓱꓽ ꓠ ꓗꓹ ꓥ꓿ ꓪꓴ-ꓢ ꓦ ꓡꓰ ꓧꓳꓽˍ ꓟ ꓠꓯꓸꓼ ꓗꓪ ꓞꓳ ꓙꓳ ꓠ ꓗꓹ ꓥ꓿ ꓕꓱ ꓟ ꓠꓬ ꓪꓴ-ꓢ ꓕꓵꓼ ꓪ ꓥ꓿ ꓣꓳ ꓕꓲ ꓣꓳ ꓡꓰ ꓕꓲ ꓣꓳ ꓛꓳ ꓠ ꓗꓹ ꓫꓵꓽ ꓥ ꓥ꓿ ꓘꓪ ꓠꓲꓹ ꓡꓶꓽ ꓠꓯꓸꓼ ꓗꓪ ꓔꓬ ꓕꓯ ꓛꓳ ꓠꓹ ꓛꓳ ꓟꓽ ꓠ꓿ ꓙꓲ ꓒꓶꓽ ꓡꓰ ꓙꓲꓽ ꓔ ꓕꓯ ꓛꓳ ꓠꓹ ꓛꓳ ꓟꓽ ꓠ꓿ ꓪꓴ-ꓢ ꓦ ꓡꓰ ꓙꓲꓽ ꓝꓲ꓾ ꓪꓴ-ꓢ ꓦ ꓐꓲ ꓞꓹ ꓝꓲ꓾ ꓪꓴ-ꓢ ꓦ ꓡꓰ ꓧꓳꓽ ꓝꓲ ꓕꓱ ꓡꓱ ꓐꓯ ꓫꓵꓽ ꓥꓳ꓿ ꓖꓳ ꓡꓱ ꓥ ꓠꓬ ꓪꓴ-ꓢ ꓦ ꓐꓲ ꓞꓹ ꓝꓲ ꓐꓯˍ ꓟ ꓕꓱ ꓟ ꓠꓬ ꓕꓲ ꓑꓹ ꓤ ꓥ꓿ ꓮ ꓕꓯꓽ ꓟꓲ ꓐꓯ ꓫꓵꓽ ꓥ ꓥ꓿ ꓐꓲ ꓞꓹ ꓝꓲ ꓐꓯ ꓕꓯ ꓮ ꓕꓯꓽ ꓟꓲ ꓐꓲ ꓞꓹ ꓝꓲ꓿ ꓠꓴ ꓔꓯ ꓔꓳꓹ ꓠꓷꓼ ꓗꓷ ꓕꓲ ꓠꓬꓲ꓾ ꓠꓴ ꓦ ꓡꓱ ꓗꓷ ꓕꓲ ꓠꓬꓲ ꓗꓪ ꓐꓰ ꓢꓲ ꓒꓽ ꓔꓯ ꓜꓲꓻ ꓬꓰˍ ꓟ ꓕꓲ ꓠꓬꓲ ꓗꓪ ꓛꓲ ꓐꓲ ꓞꓹ ꓝꓲ ꓕꓱ ꓡꓱ ꓐꓯ ꓫꓵꓽ ꓥ ꓥ꓿ ꓪꓴ-ꓢ ꓦ ꓐꓲ ꓞꓹ ꓝꓲ꓾ ꓪꓴ-ꓢ ꓦ ꓡꓰ ꓧꓳꓽ ꓝꓲ ꓕꓲ ꓧꓪꓸ ꓡꓰ ꓟꓽ ꓥ꓿ ꓮ ꓕꓯꓽ ꓟꓲ ꓐꓲ ꓞꓹ ꓝꓲ꓿ ꓖꓳ ꓡꓱ ꓠꓬ ꓕꓲ ꓧꓪꓸ ꓧꓪꓸ ꓣꓳ ꓦ ꓗꓪ ꓢꓯꓼ ꓐꓽ ꓐꓽ ꓗꓷ ꓡꓰ ꓕꓯ ꓮ ꓡꓲ ꓬꓰ ꓠ ꓗꓹ꓿ ꓪꓴ-ꓢ ꓔꓯ ꓓꓰꓽ ꓠ ꓗꓹ꓿ ꓟꓴ ꓓꓳ ꓛꓲ ꓪꓴꓽ ꓟ ꓟꓲꓽ ꓦꓲ ꓟ ꓖꓳ ꓕꓯ ꓟꓲꓽ ꓦꓲ ꓗꓷ ꓠ ꓔ ꓟ ꓡꓰ ꓐꓰ ꓥ꓿ ꓪꓴ-ꓢ ꓡꓰ ꓣꓳ ꓔꓯ ꓢꓯꓼ ꓧꓳꓽ ꓖꓶ ꓡ ꓠꓹ ꓟ ꓝꓲ ꓓꓴ ꓐꓴ ꓪꓴ-ꓢ ꓟꓲꓽ ꓬꓰˍ ꓟ ꓗꓪ ꓔꓳꓹ ꓢꓴ ꓮꓽ ꓘꓶꓸ ꓙꓳˍ ꓕꓯ ꓢꓯꓼ ꓐꓽ ꓐꓽ ꓗꓷ ꓡꓰ ꓕꓯ ꓪꓽ ꓘꓴˍ ꓥ ꓥ꓿ ꓪꓴ-ꓢ ꓦ ꓧꓳꓽ ꓖꓶ ꓡ ꓠꓹ ꓟ ꓪꓽ ꓘꓴˍ ꓕꓯ ꓪꓴ-ꓢ ꓦ ꓡꓰ ꓬꓲ ꓪꓽ ꓔꓯ ꓢꓯꓼ ꓬꓲ ꓫꓵꓼ ꓧꓳꓽ ꓖꓶ ꓡ ꓕꓯ ꓠꓲꓹ ꓐꓴ ꓪꓴꓽˍ ꓡꓰ ꓪꓴ-ꓢ ꓟꓬꓱꓽ ꓗꓪ ꓣꓱꓽ ꓬꓰ ꓐ ꓡ ꓥ꓿ ꓠꓬꓲꓸ ꓠꓬꓲ ꓣꓳ ꓔꓯˍ ꓟꓲ ꓪꓴ-ꓢ ꓦ ꓮ ꓕꓯꓽ ꓟꓲ ꓐꓲ ꓞꓹ ꓝꓲ ꓠ ꓗꓹ ꓥ꓿ ꓬꓲ-ꓩꓴ-ꓢꓳ 4 ꓕꓱ 30 ꓝꓲꓸ ꓗꓪ ꓠꓲꓹ ꓟ ꓕꓽ ꓫꓸ ꓡꓰ ꓝꓲ ꓣꓳ꓿ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓕꓱ ꓡꓱ ꓐꓯˍ ꓥ꓿ ꓕꓵꓼ ꓪ ꓥ ꓟꓽ ꓥ꓿ ꓬꓲ-ꓩꓴ-ꓢꓳ 4 ꓕꓱ 30 ꓝꓲꓸ ꓪ ꓠꓲꓹ ꓟ ꓕꓽ ꓫꓸ ꓡꓰ ꓝꓲ ꓐꓯ ꓕꓯ ꓕꓵꓼ ꓪ ꓥ꓿ ꓪꓴ-ꓢ ꓡꓰ ꓖꓶ ꓔ ꓟ ꓕꓵꓼ ꓪ꓿ ꓮ ꓡꓲ ꓐꓯ ꓠꓬ ꓢꓲꓽ ꓫꓬ ꓟ ꓦ ꓠꓬ ꓣꓳ ꓔꓯ ꓙꓲ-ꓢꓴ ꓔꓯ ꓟꓳꓻ ꓕꓲ ꓠꓬꓲ ꓗꓪ ꓛꓲ ꓣꓳ ꓔꓯ ꓧꓳꓽ ꓖꓶ ꓢꓴ꓾ ꓣꓳ ꓐꓰ ꓕꓲ ꓪꓺꓼ ꓛꓳ ꓢꓴ꓾ ꓢꓯꓼ ꓧꓳꓽ ꓖꓶ ꓢꓴ꓾ ꓪꓴ-ꓢ ꓚꓱꓹ ꓗꓪ ꓫꓱꓽ ꓐ ꓡ ꓠꓹ ꓟ ꓬꓰ ꓙ ꓢꓴ꓾ ꓡ ꓞꓳ ꓫꓵꓽ ꓚꓱꓹ ꓗꓪ ꓫꓱꓽ ꓐ ꓡ ꓠꓹ ꓟ ꓬꓰ ꓙ ꓢꓴ꓾ ꓪꓴ-ꓢ ꓟꓬꓱꓽ ꓬꓰˍ ꓟ ꓗꓪ ꓢꓯꓼ ꓧꓳꓽ ꓖꓶ ꓢꓴ꓾ ꓪꓴ-ꓢ ꓐꓯ ꓘꓶ ꓙꓽ ꓜꓲꓼ ꓠꓹ ꓟ ꓢꓷꓸ ꓡꓰ ꓠꓹ ꓟ ꓟꓸ ꓖꓶ ꓢꓴ ꓥ ꓟ ꓑꓶꓸ ꓓꓴ ꓠꓲꓹ ꓟ ꓕꓽ ꓫꓸ ꓡꓰ ꓝꓲ ꓣꓳ꓿ ꓠꓲꓹ ꓟ ꓫꓸ ꓡꓰˍ ꓟ ꓕꓱ ꓟ ꓠꓬ ꓮꓸ ꓫꓵ ꓗꓪ ꓐꓰ ꓥ꓿ ꓪꓴ-ꓢ ꓦ ꓠꓲꓹ ꓟ ꓫꓸ ꓡꓰˍ ꓟ ꓮꓸ ꓫꓵ ꓗꓪ ꓐꓰ ꓥ꓿ ꓟꓽ ꓠ ꓡꓳꓸ ꓕꓽ ꓬꓰ ꓐꓯˍ ꓟ ꓬꓰ ꓕꓯ ꓠꓲꓹ ꓟ ꓫꓸ ꓟꓽ ꓫꓸ꓿ ꓫꓸ ꓥ ꓥ꓿ ꓣꓳ ꓤ ꓠꓱ ꓔꓯ ꓣꓳ ꓮ ꓡꓲ ꓟꓸ ꓧꓶ ꓣꓳ ꓠꓲꓹ ꓕꓽ ꓬꓰ ꓐꓯˍ ꓟ ꓬꓰ ꓔꓯ ꓪ ꓥ꓿ ꓕꓽ ꓙꓰ ꓐꓯˍ ꓟ ꓗꓪ ꓙꓰˍ ꓪ꓾ ꓕꓽ ꓤ ꓐꓯˍ ꓟ ꓤ ꓔꓯ ꓪ꓾ ꓠꓲꓹ ꓟ ꓫꓸ ꓟꓽ ꓫꓸ꓿ ꓫꓸ ꓥ꓿ ꓖꓳ ꓟ ꓡꓰ ꓐꓰ ꓥꓳ꓿ ꓝꓴꓲ ꓐꓰ ꓗꓴꓸ ꓙꓲꓽ ꓙꓳˍ ꓥ ꓥ꓿ ꓢꓲꓽ ꓫꓬ ꓟ ꓦ ꓔꓯ ꓠꓲꓹ ꓫꓸ ꓡꓰ ꓝꓲˍ ꓟ ꓠꓬ ꓝꓴꓲ ꓐꓰ ꓗꓴꓸ ꓙꓲꓽ ꓙꓳˍ ꓥ꓿ ꓬꓰ-ꓢꓴ ꓫꓵꓽ ꓡꓰ ꓣꓳ ꓔꓯ ꓝꓴꓲ ꓞꓲꓽ ꓫꓬꓹ ꓖꓶ ꓕꓯ ꓢꓲꓽ ꓫꓬ ꓟ ꓦ ꓠꓬ ꓣꓳ ꓠꓯꓸꓼ ꓗꓪ ꓔꓳꓹ ꓠꓷꓼ ꓡ ꓕꓯ ꓢꓲꓽ ꓫꓬ ꓟ ꓦ ꓠꓬ ꓣꓳ ꓠꓯꓸꓼ ꓗꓪ ꓟꓽ ꓫꓬ ꓟ ꓓꓵꓽ ꓡ ꓟ ꓮꓽ ꓙꓵ ꓔꓯ ꓬꓲ ꓡꓰ ꓮ ꓡꓲ ꓬꓰ ꓔꓬ ꓟꓸ ꓖꓶ ꓔꓬ ꓥ ꓥ꓿ ꓣꓳ ꓛꓬꓻ ꓗꓷ ꓥꓳꓽ ꓗꓷ ꓟ ꓮꓽ ꓙꓵ ꓔꓯ ꓟꓸ ꓖꓶ ꓔꓬ ꓫꓵꓽ꓿ ꓔꓯ ꓟꓸ ꓖꓶ ꓔꓬ ꓟꓲ ꓣꓳ ꓠꓬ ꓕꓱ ꓡꓯꓼ ꓗꓷ ꓔ ꓡꓯꓼ ꓫꓵ ꓬꓰ ꓕꓽ ꓬꓰ ꓐꓯˍ ꓟ ꓡꓽ ꓫꓵ ꓬꓰ ꓠꓲꓹ ꓟ ꓫꓸ ꓡꓰˍ ꓟꓽ ꓫꓸ ꓡꓰˍ꓿ ꓫꓸ ꓡꓰˍ ꓥ꓿ ꓖꓳ ꓡꓱ ꓠꓬꓲ ꓕꓱ ꓡꓱ ꓫꓵꓽ ꓔꓯ ꓠꓬ ꓦ ꓡꓱ ꓢꓴ ꓐꓴ ꓗꓷ ꓡꓰ ꓕꓯ ꓢꓲꓽ ꓫꓬ ꓟ ꓦ ꓟꓽ ꓫꓸ ꓡꓰ ꓠꓹ ꓟ ꓐꓱ ꓶ ꓠꓬ ꓬꓲ ꓫꓱꓹ ꓡꓶꓸ ꓩꓴ ꓠ ꓗꓹ ꓙꓳ꓿ ꓬꓲ-ꓩꓴ-ꓢꓴ ꓕꓳ 4 ꓕꓱ 25 ꓝꓲꓸ ꓗꓪ ꓐꓯˍ ꓕꓯ ꓗꓶꓸˍ ꓟ ꓔꓯ ꓡꓱꓸ ꓩꓴ ꓗꓷ ꓙꓳ꓿ ꓔꓱꓹ ꓘꓶꓽ ꓫꓸ ꓕꓱ ꓓꓴ ꓥ꓿ ꓗꓶꓸˍ ꓟ ꓔꓯ ꓪꓴ-ꓢ ꓠꓲꓹ ꓒꓴˍ ꓟꓽ ꓠꓲꓹ ꓒꓴˍ꓾ ꓟꓽ ꓠꓲꓹ ꓒꓴ꓿ ꓡ ꓞꓳ ꓟꓲ ꓠꓯ ꓟꓲ ꓠꓯ ꓗꓪ ꓟ ꓡ ꓞꓳ ꓮꓽ ꓙꓵ ꓝꓴꓲ ꓠꓯꓸꓼ ꓗꓪ ꓓꓵꓽ ꓡꓰ ꓟ ꓕꓱ ꓟ ꓠꓬ ꓮꓸ ꓫꓵ ꓑꓶꓸ ꓓꓴ ꓥ꓿ ꓗꓶꓸ ꓘꓶꓽ ꓑꓶꓸ ꓓꓴ ꓥ꓿ ꓗꓶꓸ ꓘꓶꓽ ꓕꓱ ꓟ ꓔꓯ ꓘꓳ ꓣꓴ ꓗꓷ ꓟ ꓑꓶꓸ ꓓꓴ꓾ ꓠ ꓡꓳꓸ ꓗꓷ ꓟ ꓑꓶꓸ ꓓꓴ ꓝꓴꓲ ꓠꓯꓸꓼ ꓗꓪ ꓓꓵꓽ ꓡꓰ ꓫꓵꓽ ꓥ꓿ ꓖꓳ ꓡꓱ ꓠꓬ ꓝꓴꓲ ꓠꓯꓸꓼ ꓗꓪ ꓐꓰ ꓣꓳ ꓔꓯ ꓫꓴꓹ ꓓꓳ ꓡ ꓢꓲ ꓠꓬꓲ ꓪꓴ-ꓢ ꓬꓲ ꓦ ꓡꓰ ꓣꓳ ꓔꓯ ꓔꓳꓹ ꓠꓷꓼ ꓗꓷ ꓕꓯ ꓣꓳ ꓠꓬ ꓢꓲꓽ ꓫꓬ ꓟ ꓚꓱꓹ ꓗꓪ ꓫꓱꓽ ꓠ ꓗꓹ ꓫꓵꓽ ꓥ꓿ ꓢꓲꓽ ꓫꓬ ꓟ ꓚꓱꓹ ꓗꓪ ꓫꓱꓽ ꓠ ꓗꓹ ꓟꓲ ꓗꓶꓸ ꓔꓬ ꓕꓯ ꓪꓴ-ꓢ ꓗꓹ ꓛꓲ ꓟꓽ ꓗꓹ ꓛꓲ꓾ ꓟꓽ ꓗꓹ ꓛꓲ꓿ ꓔ ꓗꓶꓸ ꓡꓯꓽ ꓘꓳ ꓙꓳ꓿ ꓫꓸ ꓕꓱ ꓟ ꓗꓪ ꓔꓱꓹ ꓔꓱꓹ ꓡꓰ ꓫꓸ ꓕꓱ꓾ ꓔꓱꓹ ꓘꓶꓽ ꓫꓸ ꓕꓱ ꓕꓱ ꓡꓱ ꓐꓯˍ ꓥ ꓥ꓿ ꓣꓳ ꓕꓲ ꓣꓳ ꓛꓳꓽ ꓕꓲ ꓣꓳ ꓔꓱꓹˍ ꓟ ꓠꓲꓹ ꓟ ꓗꓪ ꓐꓰ ꓔꓱꓹ ꓘꓶꓽ ꓫꓸ ꓕꓱ ꓡꓯꓽ ꓘꓳ ꓕꓽ ꓗꓶꓸ꓾ ꓗꓶꓸˍ ꓟ ꓠꓬ ꓡꓱꓸ ꓩꓴ ꓗꓷ꓾ ꓔꓱꓹ ꓘꓶꓽ ꓫꓸ ꓕꓱ ꓕꓱ ꓡꓱ ꓐꓯˍ ꓥ ꓥ꓿ ꓔꓯ ꓠꓽ ꓢꓲ ꓡꓯꓸ ꓥ꓿